ꓐꓯ ꓚ꓿ ꓮꓽ ꓙꓵ ꓕꓱ ꓡꓱ ꓟꓽ ꓕꓯ ꓢꓲ ꓕꓽ ꓐꓯ꓿ ꓧꓪ ꓧꓪ ꓐꓯ ꓓꓴ ꓟ ꓡꓰ ꓐꓯ ꓟꓽ ꓑꓶꓸ꓿ ꓠꓴ ꓢꓯꓸ ꓔꓬ ꓟꓽ ꓢꓯꓸ ꓔꓬ ꓢꓲꓽ ꓟ ꓚꓲ ꓚ ꓡꓯꓽ ꓘꓳ ꓠ ꓔ꓿ ꓮ ꓟꓶ ꓟ ꓦꓬꓼ ꓠꓬꓲ ꓗꓪ ꓠꓬ ꓕꓯ ꓥ ꓶꓻ ꓡꓰ ꓟꓯꓻ ꓠꓽ ꓠꓲ ꓟꓯꓻ ꓚꓪ ꓥꓳ ꓕꓯ ꓟ ꓮ ꓗꓪ ꓗꓷ ꓡꓰ ꓡꓰ ꓟꓽ ꓢꓷ꓿ ꓕꓱ ꓟ ꓥꓪ ꓬꓰ ꓠꓳꓹ ꓟ ꓕꓱ ꓗꓪ ꓗꓷ ꓦ ꓪ ꓫꓵꓽ ꓥꓳ ꓥ꓿ ꓪꓴꓸ ꓡꓰ ꓢꓯ ꓕꓲ ꓧꓪꓹ ꓠꓽ ꓠꓲ ꓑꓰꓹ ꓙꓳ꓾ ꓕꓲ ꓧꓪꓹ ꓑꓰꓹ ꓟꓽ ꓛꓲ ꓕꓯ ꓠꓲꓹ ꓟꓲ ꓮ ꓡꓲ ꓟꓸ ꓡꓰ ꓑꓰꓹ ꓠꓬꓲ ꓫꓵꓽ ꓡꓰ ꓟꓽ ꓟꓳ꓿ ꓮ ꓟꓲ ꓫꓵꓻ ꓟꓲ ꓖꓶ ꓥꓪ ꓪꓰ-ꓢ ꓧꓪ ꓬꓰ ꓐꓯ ꓢꓲ ꓠꓲ ꓟꓸ ꓒ ꓕ ꓪꓰ ꓮꓽ-ꓩꓲ-ꓢ ꓗꓪ ꓖꓰ ꓠꓬꓲ ꓕꓯ ꓠꓬꓹ ꓕꓯ ꓕꓲ ꓜꓴ ꓟ ꓠꓽ ꓗꓪ ꓞꓹ ꓬꓲ ꓓꓳ ꓔꓬ ꓐꓷ ꓡ ꓚ ꓓꓳ ꓔꓬ ꓮꓸ ꓫꓵ ꓟꓽ ꓑꓲꓸ ꓑꓲꓸ꓿ ꓕꓲ ꓟ ꓘꓶꓸ ꓣꓳ ꓚꓰꓼ ꓐꓯ ꓢꓲ ꓠꓲ ꓕꓱ ꓡꓯꓽ ꓘꓳ ꓠꓬꓹ ꓟ ꓗꓪ ꓥ ꓠꓽ ꓠꓲꓹ ꓡꓰ ꓥ ꓥ ꓟꓽ ꓥ ꓥ ꓖꓰ ꓢꓯꓼ ꓬꓲ ꓢꓲ ꓠꓲ ꓕꓲ ꓟ ꓔꓯ ꓐꓯ ꓔꓳꓹ ꓢꓴ ꓟ ꓥ ꓕꓲ ꓪꓽ ꓗꓷ ꓡꓰ ꓠꓽ ꓠꓯ ꓕꓲ ꓐꓯ ꓔꓳꓹ ꓢꓴ ꓟ ꓡꓻ ꓟꓽ ꓐꓯ ꓧꓳꓽ ꓕꓯ ꓕꓲ ꓟ ꓣꓳ ꓔꓯ ꓫꓵꓻ ꓓꓴ ꓔꓲ ꓧꓪ ꓡꓻ ꓫꓵꓽ ꓕꓲ ꓫꓵꓽ ꓡꓰ ꓢꓲ ꓥ ꓟꓳꓻ ꓟ ꓢꓯꓼ ꓡꓰ ꓦ ꓟꓽ ꓠ꓿ ꓪꓴ-ꓢ ꓠꓴ ꓔꓯ ꓠ ꓘꓵ ꓕꓲ ꓟ ꓫꓬꓹ ꓖꓴ ꓦ꓾ ꓟꓶꓽ ꓡꓶꓹ ꓕꓲ ꓟ ꓫꓬꓹ ꓖꓴ ꓦ꓾ ꓠꓴ ꓕꓲ ꓟ ꓕꓲ ꓧꓪꓹ ꓑꓲꓸ ꓣꓳ ꓒꓳꓹ ꓖꓶ ꓙꓲꓽ ꓧꓪ ꓢꓳ ꓔꓬ ꓕꓯ ꓡꓰ ꓦ ꓓꓵꓽ ꓡ ꓟ ꓠꓬ ꓟꓲꓽ ꓦꓲ ꓧꓹ ꓧꓹ ꓟ ꓮꓽ-ꓢꓲ-ꓙꓲ꓾ ꓦ ꓓꓳ ꓬꓰ ꓟ ꓠꓬ ꓟꓽ ꓧꓹ ꓓꓴ ꓟ ꓪꓽ ꓢꓲ ꓜꓲ ꓟ ꓔꓯ ꓚꓸ ꓢꓴ ꓟ ꓢꓲ ꓛꓰ ꓟ ꓠꓲ ꓕꓲ ꓧꓪꓹ ꓛꓲ ꓤ ꓢꓲ ꓠꓲ ꓠꓴ ꓔꓯ ꓮꓽ-ꓢꓲ-ꓙꓲ ꓟ ꓖꓶ ꓡꓲ ꓡ ꓐꓯ ꓮ ꓟꓶ ꓢꓲ ꓜꓲ ꓡꓰ ꓫꓵꓻ ꓖꓳ ꓓꓴ ꓬꓳ ꓕꓯ ꓪꓴꓸ ꓕꓯ ꓠꓬ ꓪꓴꓸ ꓟ ꓡꓰ ꓡꓰ ꓟꓽ ꓞꓲ ꓟꓽ ꓟꓶ ꓫꓵꓻ ꓠꓬ ꓣꓳ ꓮ ꓠꓱ ꓕꓯ ꓟ ꓟꓸ ꓓꓴꓽ ꓘꓰꓹ ꓟꓸ ꓟꓲꓽ ꓗꓪ ꓛꓱꓽ ꓠꓬ ꓟ ꓡꓯꓼ ꓠꓬꓲ ꓢ ꓓꓵꓽ ꓡꓰ ꓫꓵꓻ ꓫꓵꓽ ꓛꓱꓼ ꓡ ꓓꓴ ꓬꓳ ꓕꓱ ꓡꓱ ꓑꓲꓸ ꓦ ꓥꓳ ꓠꓴ ꓥꓪ ꓗꓳ ꓛꓳ ꓗꓳ ꓛꓲ ꓑꓲꓸ ꓓꓳ ꓡꓰ ꓗꓸ ꓠꓯꓸ ꓥ ꓠꓬ ꓕꓱ ꓡꓯꓼ ꓥꓳ ꓠꓴ ꓒꓬꓱꓼ ꓠꓬ ꓟ ꓮꓽ ꓤ ꓮꓽ ꓤ ꓠꓬ ꓠ ꓘꓴꓻ ꓚꓳ ꓦ ꓟꓽ ꓗꓴꓸ ꓦ ꓟꓽ ꓠ ꓗꓷ ꓡꓰ ꓠ ꓑꓳ ꓚꓳ ꓦ ꓔꓯ ꓤ ꓟꓽ ꓟꓶ ꓫꓵꓻ ꓠꓬ ꓥꓪ ꓡꓰ ꓒꓬꓱꓼ ꓦꓲ ꓠꓬꓲ ꓮ ꓙꓬ ꓕꓲ ꓧꓪꓹ ꓔꓬ ꓬꓰ ꓠ ꓗꓷ ꓡꓰ ꓡꓰ ꓟꓽ ꓢꓷ ꓪꓽ ꓢꓴ ꓡꓲ ꓥꓳ꓿ ꓪꓴꓸ ꓡꓰ ꓖꓶ ꓥ ꓖꓶ ꓕꓱ ꓡꓱ ꓟꓯꓻ ꓚꓳꓹ ꓥꓳ꓿ ꓑꓲꓸ ꓠ ꓔ ꓟ ꓗꓪ ꓑꓲꓸ꓾ ꓑꓲꓸ ꓟꓽ ꓛꓲ ꓟ ꓗꓪ ꓠꓽ ꓠꓲ ꓕꓱ ꓡꓱ ꓔꓬ꓿ ꓔ ꓗꓪ ꓠꓽ ꓠꓲ ꓜꓲꓼ ꓓꓴ ꓥ ꓠꓬꓲ ꓘꓳ-ꓪꓲ ꓟꓽ ꓖꓴ ꓪ ꓬꓲ ꓢꓳ ꓟꓳ ꓔꓬ ꓐꓯ ꓖꓶ ꓔ ꓥꓳ꓿ ꓬꓲ ꓙꓲꓽ ꓡ ꓟꓽ ꓑꓶꓸ꓿ ꓪꓴꓸ ꓡꓰ ꓥ ꓟꓲ ꓮꓽ ꓘꓶꓸ ꓔꓲ ꓙꓵꓻ ꓣꓳ ꓓꓴ ꓦꓬꓼ ꓠꓬꓲ ꓡꓰ ꓐꓰ ꓔꓲ ꓐꓯ ꓔꓬ ꓟ ꓠꓴ ꓮ ꓗꓪ ꓙꓬ ꓐꓯ ꓖꓶ ꓕꓯ ꓠꓴ ꓠ ꓖꓼ ꓟ ꓗꓪ ꓔꓲ ꓕꓱ ꓡꓰ ꓕꓲ ꓫꓵꓽ ꓔꓲ ꓕꓱ ꓡꓰ ꓙ ꓡ ꓪ ꓕꓯ ꓙ ꓡ ꓕꓯ ꓠꓬ ꓞꓹ ꓠꓬ ꓜꓲꓻ ꓐꓯ ꓓꓵꓽ ꓟꓽ ꓓꓻ꓿ ꓥ ꓖꓼ ꓟꓲ ꓫꓵꓽ ꓟꓲ ꓟꓯꓸ ꓘꓳ ꓪ ꓖꓬ ꓢꓯꓼ ꓪꓰ 15 ꓧꓶ ꓚꓲ ꓗꓪ ꓠꓬ ꓝꓲ ꓡ꓿ ꓗꓪ ꓟꓶ ꓞꓹ ꓟꓶ ꓡ ꓥꓳ ꓖꓰ ꓪ ꓡꓰ ꓧꓪ ꓠꓲ ꓞꓹ ꓠꓯ ꓗꓷ ꓠꓴ ꓮ ꓔꓳ ꓔꓳ ꓮ ꓟꓽ ꓞꓹ꓿ ꓪꓴꓸ ꓡꓰ ꓟꓲ ꓕꓱ ꓡꓱ ꓒ ꓙ ꓩꓴ ꓡ ꓕꓯ ꓠꓲ ꓓꓵꓽ ꓡ ꓟꓽ ꓓ ꓐꓯ ꓪ ꓕꓯ ꓟꓸ ꓟ ꓠꓽ ꓠꓲ ꓖꓰ ꓡꓳꓹ ꓬꓰ ꓪ ꓕꓯ ꓮ ꓕꓯ ꓕꓲ ꓧꓪ 15 ꓧꓶ ꓗꓸ ꓠꓲ ꓕꓲ ꓧꓪ ꓙ ꓡ꓿ ꓪꓴꓸ ꓕꓽ ꓖꓶ ꓟꓽ ꓓ ꓢꓲꓽ ꓐꓯˍ ꓟ ꓮ ꓐꓶ ꓝꓮꓲ 15 ꓧꓶ ꓠꓬꓲ ꓔ ꓗꓸ ꓠꓯꓸ ꓠꓽ ꓠꓲ ꓪꓴꓸ ꓡꓰ ꓧꓹ ꓡꓰ ꓪ꓿ ꓪꓴꓸ ꓕꓯ ꓠꓲ ꓙꓲ ꓪ ꓡꓰ ꓪ꓿ ꓟꓸ ꓟ ꓔꓯ ꓖꓼ ꓧꓪ ꓟ ꓕꓲ ꓠꓬꓲ ꓶ ꓡꓶ ꓪꓴꓸ ꓡꓰ ꓗꓷ ꓡꓰ ꓝꓮꓲ ꓕꓲ ꓗ ꓘꓶꓻ ꓡꓶꓽ ꓙꓳ ꓙꓳ ꓡꓰ ꓫꓵꓽ ꓥ꓿ ꓪ ꓠꓯ ꓞꓲꓼ ꓦꓬꓼ ꓖꓰ ꓢꓯ ꓣꓳ ꓡꓳꓼ ꓠꓽ ꓖꓴ ꓟꓳꓻ ꓓꓳ ꓠꓽ ꓙ ꓢꓴ ꓕꓲ ꓒꓵꓹ ꓙꓳ ꓞꓲ ꓣꓳ ꓟꓽ ꓛꓲ꓿ ꓮꓸ ꓫꓵ ꓪꓴꓸ ꓠꓬ ꓣꓳ ꓠꓬ ꓛꓲ ꓫꓵꓽ ꓡꓰ ꓟꓽ ꓥ꓿ ꓧꓴꓲ ꓡꓰ ꓟ ꓧꓴꓲ ꓡꓰ ꓤ ꓧꓴꓲ ꓡꓰ ꓤ ꓧꓴꓲ ꓡꓰ ꓟꓵ ꓔꓬ ꓕꓯ ꓕꓲ ꓗꓪ ꓡꓰ ꓑꓰꓸ ꓔ ꓕꓲ ꓗꓪ ꓡꓰ ꓟꓵ ꓔ ꓕꓲ ꓐꓴ ꓟ ꓖꓶ ꓠꓬꓹ ꓛꓱꓼ ꓓꓴ ꓣꓳ ꓫꓵꓽ ꓥꓳ꓿ ꓪꓴꓸ ꓠꓬ ꓔꓲ ꓪꓴꓸ ꓠꓬ ꓟꓵ ꓛꓵꓼ ꓪꓴꓸ ꓡꓰ ꓢꓯꓸ ꓠꓽ ꓖꓴ ꓟ ꓧꓪ ꓟꓽ ꓟꓶ꓿ ꓖꓳ ꓢ ꓙꓰ ꓠꓽ ꓬꓲ ꓕꓱ ꓡꓱ ꓐꓯ ꓟꓸ ꓖꓶ ꓡ ꓥꓪ ꓟꓽ ꓥ ꓗꓪ ꓚꓳ ꓬꓲ ꓢꓲ ꓠꓲ ꓟꓽ ꓥ ꓕꓲ ꓛꓱ ꓓꓵꓽ ꓡ ꓕꓯ ꓠꓬ ꓧꓴꓲ ꓡꓲ ꓤ ꓧꓴꓲ ꓡꓲ ꓗꓽ ꓡ ꓪ ꓕꓲ ꓪ꓿ ꓪꓴꓸ ꓕꓽ ꓗꓷ ꓮꓽ ꓔꓲ ꓟꓽ ꓦꓶ ꓟꓽ ꓓ ꓠꓯ ꓗꓷ ꓮ ꓣꓳ ꓟ ꓢꓰꓽ ꓐꓯ ꓕꓲ ꓫꓵꓽ ꓟ ꓗꓷ ꓡꓰ ꓢꓲ ꓠꓲ ꓥ ꓖꓶ ꓔꓯ ꓮꓽ ꓔꓲ ꓗꓹ ꓫꓵ ꓪ ꓡꓰ ꓠꓴ ꓪꓽ ꓫꓵꓽ ꓬꓰ ꓥ ꓞꓲ ꓣꓳ ꓟꓽ ꓞꓲ ꓔꓬ ꓢꓲ ꓠꓲ ꓡꓳꓼ ꓠꓽ ꓖꓴ ꓕꓲ ꓟ ꓖꓶ ꓧꓪ ꓙ ꓖꓴ ꓟꓽ ꓘꓴ ꓮ ꓡꓲ ꓗꓷ ꓡꓰ ꓥ ꓐꓯ ꓠꓬ ꓓꓰ ꓢ ꓚ ꓟ ꓗꓪ ꓓꓰ ꓕꓽ ꓘꓪ ꓟ ꓓ ꓟ ꓕꓲ ꓡꓰ ꓠꓴ ꓢꓲꓽ ꓓꓯ ꓟ ꓕꓯ ꓙ ꓡ ꓠꓯ 160 ꓗꓪ ꓑꓰ ꓐꓷ ꓕꓯ ꓠꓯ ꓞꓲꓼ ꓢꓲ ꓟ ꓡꓰ ꓫꓵꓸ ꓡꓰ ꓮ ꓐꓶ ꓮꓸ ꓫꓵ ꓥ ꓐꓯ ꓟꓽ ꓥ ꓟꓽ ꓥ ꓟ ꓕꓱ ꓡꓰ ꓠꓽ ꓠꓬ ꓕꓯ ꓧꓶ ꓟꓽ ꓓꓯ ꓬꓲ ꓠꓬꓲ 36 35 ꓕꓲ ꓩꓴ ꓟ ꓔꓯ ꓔꓬ ꓠꓯ ꓥ ꓮꓸ ꓫꓵ 160 ꓪꓴꓸ ꓔꓯ ꓗꓪ ꓒꓶꓽ ꓟ ꓖꓳ ꓙꓱ ꓙꓱ ꓗ ꓫꓵꓸ ꓡꓯꓽ ꓘꓳ ꓪ ꓡꓰ ꓢꓲ ꓠꓲ ꓡꓰ ꓗꓷ ꓡꓰ ꓫꓵꓽ ꓥ꓿ 30 ꓟꓽ ꓚꓰ ꓠꓬꓲ ꓢ ꓘꓶꓽ ꓗ ꓫꓵꓸ ꓡꓯꓽ ꓘꓳ ꓟ ꓠꓴ ꓠꓬꓲ ꓓꓯ ꓣꓳ ꓫꓵꓽ ꓮ ꓟꓽ ꓥ ꓟꓽ ꓥ ꓪꓴꓸ ꓔꓲ ꓪꓴꓸ ꓑ ꓦꓬꓼ ꓠꓬꓲ ꓕꓱ ꓡꓰ ꓛꓲ ꓡ ꓪ ꓐꓯ ꓓꓴ ꓟ ꓠꓯ ꓥ ꓘꓶꓸ ꓬꓰ ꓟꓴ ꓕꓽ ꓗ ꓫꓵꓸ ꓡꓯꓽ ꓘꓳ ꓥ꓿ ꓢ ꓐꓳˍ ꓟ ꓗꓪ ꓕꓱ ꓡꓱ ꓓꓯ ꓠ ꓐꓴ ꓠꓴ ꓪꓴꓸ ꓡꓰ ꓠꓬꓲ ꓪꓴ-ꓢ ꓔꓯ ꓮꓽ ꓘꓶꓸ ꓪꓽ ꓘꓴ ꓡꓯ꓿ ꓠꓲꓹ ꓟꓲ ꓕꓱ ꓗꓪ ꓠꓴ ꓪꓽ ꓠꓯꓸꓼ ꓗꓪ ꓥ ꓟꓲ ꓠꓴ ꓪꓽ ꓗꓳ ꓡꓳ ꓗꓪ ꓕꓱ ꓡꓱ ꓙꓻ ꓡꓯꓽ ꓘꓳ ꓟꓶˍ ꓠꓬꓲ ꓥ ꓟꓲ ꓪꓴ-ꓢ ꓔꓯ ꓮꓽ ꓘꓶꓸ ꓫꓸ ꓟꓳ꓿ ꓪꓴꓸ ꓡꓰ ꓒꓬꓱꓽ ꓟꓬ ꓑꓲꓸ ꓠ ꓗꓹ ꓐꓯ ꓕꓲ ꓜꓴꓻ ꓟ ꓚ ꓛꓲ ꓣꓳ ꓢꓯꓸ ꓑꓲꓸ ꓟꓽ ꓑꓲꓸ ꓠꓬꓲ ꓟ ꓗꓪ ꓛꓲ ꓣꓳ ꓢꓯꓸ ꓮ ꓒꓴ ꓐꓴ ꓮ ꓒꓲ ꓐꓴ ꓠꓲ ꓮ ꓔꓲ ꓕꓱ ꓗꓪ ꓥ ꓟꓲ ꓢꓯꓼ ꓖꓶ ꓡꓯ ꓕꓱ ꓡꓱ ꓐꓯ ꓠꓬꓲ ꓕꓱ ꓡꓱ ꓡ ꓪ ꓡꓰ ꓮꓽ ꓘꓶꓸ ꓫꓸ ꓟꓳ꓿ ꓪꓴꓸ ꓡꓰ ꓥ ꓟꓲ ꓕꓱ ꓗꓪ ꓒ ꓡ ꓗꓷ ꓠꓬ ꓟꓴꓽ ꓖꓪ ꓟ ꓘꓶꓸ ꓖꓪ ꓢꓳ ꓠ ꓔ ꓐꓴ ꓐꓯ ꓓꓴ ꓟ ꓗꓷ ꓕꓱ ꓡꓱ ꓧꓪꓸ ꓛꓲ ꓡꓳ꓿ ꓖꓪ ꓟꓽ ꓗꓴꓸ ꓗꓴꓸ ꓫꓵꓽ ꓠꓬꓲꓽ ꓚꓱꓹ ꓮꓽ ꓡ ꓥ ꓖꓪ ꓟꓽ ꓑꓲ ꓣꓳ꓿ ꓮꓽ ꓘꓶꓸ ꓖꓪ ꓢꓳ ꓦꓲ ꓠꓬꓲ ꓕꓲ ꓧꓪꓹ ꓡ ꓓꓴ ꓥꓳ ꓥ ꓐꓯ ꓓꓴ ꓟ ꓟꓴ ꓖꓪ ꓓꓽ ꓟ ꓟ ꓡꓲ ꓥꓪ ꓒꓳꓹ ꓟ ꓕꓱ ꓡꓱ ꓖꓪ ꓡ ꓢꓯꓸ ꓕꓯ ꓗꓹ ꓛꓲ ꓡꓰ ꓟꓽ ꓓꓻꓳ꓿ ꓖꓳ ꓡꓱ ꓠꓬꓲ ꓠꓲꓹ ꓟꓲ ꓪꓽ ꓟꓯꓸ ꓕꓲ ꓕꓲ ꓠꓬꓲ ꓟ ꓟꓹ ꓟ ꓐꓴ ꓔꓯ ꓒꓵꓽˍ ꓟ ꓕꓲ ꓕꓲ ꓠꓬꓲ ꓟ ꓘꓶꓸ ꓕꓲ ꓜꓳꓽ ꓡꓰ ꓪ꓿ ꓪꓽ ꓝꓲ ꓟ ꓐꓯ ꓕꓯ ꓠꓴ ꓪꓽ ꓖꓶ ꓥꓳ ꓟ ꓕꓲ ꓣꓳ ꓡꓰ ꓕꓲ ꓣꓳ ꓠꓬ ꓪ ꓔꓲ ꓟ ꓕꓲ ꓩꓴ ꓟ ꓗꓪ ꓔꓬ ꓥ꓿ ꓖꓳ ꓡꓱ ꓮꓽ ꓘꓶꓸ ꓒꓵꓽ ꓖꓶˍ ꓥꓳ ꓠꓴ ꓪꓽ ꓔꓯ ꓕꓱ ꓡꓱ ꓒꓵꓽ ꓠꓲꓹ ꓫꓵˍ ꓥꓳ ꓥ ꓗꓷ꓿ ꓖꓳ ꓡꓱ ꓠꓬꓲ ꓪꓴꓸ ꓞꓱꓻ ꓟ ꓗꓪ ꓔꓲ ꓑꓶꓸ ꓦ ꓠꓲ ꓖꓳ ꓢ ꓠꓬꓲ ꓪꓴꓸ ꓢꓯ ꓟꓲꓽ ꓦꓲ ꓟ ꓠꓬ ꓗꓪ ꓙꓱ ꓕꓶꓻ ꓗꓷ ꓡꓰ ꓟꓽ ꓢꓷ꓿ ꓖꓳ ꓡꓱ ꓠꓬꓲ ꓕꓱ ꓟ ꓒꓵꓽ ꓡꓯꓽ ꓘꓳ ꓠ ꓗꓹ ꓥ꓿ ꓠꓴ ꓪꓽ ꓔꓯ ꓮꓽ ꓘꓶꓸ ꓕꓱ ꓡꓱ ꓒꓵꓽ ꓠꓲꓹ ꓫꓵˍ ꓥꓳ꓿ ꓟꓹ ꓟ ꓟꓽ ꓙꓳ ꓥꓳ ꓐꓯ ꓡꓰ ꓣꓳ ꓞꓳ ꓑ ꓤ ꓕꓲ ꓐꓴ ꓟ ꓕꓲ ꓣꓳ ꓡꓰ ꓟꓲ ꓛꓬ ꓟꓽ ꓪ ꓕꓳ ꓡꓰ꓿ ꓖꓳ ꓡꓱ ꓠꓬꓲ ꓢꓯꓸ ꓔꓬ ꓟ ꓟꓹ ꓟ ꓐꓴ ꓔꓯ ꓥ ꓟꓲ ꓪꓴ-ꓢ ꓔꓯ ꓫꓸ ꓟꓳ꓿ ꓡꓳꓹ ꓬꓰ ꓢꓴ ꓔꓯ ꓥ ꓟꓲ ꓪꓴ-ꓢ ꓔꓯ ꓫꓸ ꓟꓳ꓿ ꓠꓲꓹ ꓟꓲ ꓟꓸ ꓟꓲ ꓠꓬ ꓦꓲ-ꓐꓱ-ꓣꓴ ꓕꓳ ꓶ 12 ꓕꓱ 1 ꓝꓲꓸ ꓗꓪ ꓐꓰ 4 ꓝꓲꓸ ꓗꓪ ꓟ ꓟꓸ ꓟꓲ ꓢꓳ ꓠꓲꓹ ꓫꓵˍ꓿ ꓮꓸ ꓫꓵ ꓪꓴꓸ ꓠꓬꓲ ꓕꓱ ꓗꓪ ꓐꓯ ꓠꓬ ꓣꓳ ꓠꓬ ꓔꓷꓹ ꓓꓰ ꓕꓲ ꓟ ꓗꓪ ꓔꓷꓹ ꓡꓯ ꓔꓯ ꓔꓬ ꓢꓴ ꓔꓯ ꓫꓱꓸ ꓥ ꓕꓱ ꓡꓱ ꓐꓯ꓿ ꓬꓲ ꓚꓬ ꓔꓲ ꓥꓳ ꓬꓲꓼ ꓤ ꓠꓬꓲ ꓤ ꓐꓴ ꓟꓲ ꓠꓯ ꓕꓱ ꓟ ꓒ ꓒꓳꓹ ꓒꓳꓹ ꓡꓰ ꓪ꓾ ꓟꓵꓽ ꓘꓳꓼ ꓒ ꓒꓳꓹ ꓒꓳꓹ ꓡꓰ ꓪ꓿ ꓣꓳ ꓔꓷꓹ ꓓꓰ ꓕꓱ ꓟ ꓥ ꓟꓲ ꓬꓲ ꓫꓵꓼ ꓕꓲ ꓓꓰ ꓐꓯ ꓛꓳ꓿ ꓕꓱ ꓡꓱ ꓖꓳ ꓑꓳ ꓠꓴ ꓔꓷꓹ ꓢꓸ ꓡꓯꓽ ꓘꓳ ꓟ ꓠꓴ ꓔꓷꓹ ꓓꓰ ꓕꓱ ꓟ ꓠꓬ ꓧꓶꓸ ꓕꓯ ꓕꓲ ꓘꓳꓼ ꓟ ꓡꓯꓸ ꓗꓷ ꓟꓽ ꓫꓱꓸ ꓡ ꓥꓳ ꓟꓽ ꓥ꓿ 12020 ꓘꓳꓼ ꓥꓳ ꓡꓯ ꓟ ꓥ꓾ 2020 ꓘꓳꓼ꓿ ꓟꓲꓽ ꓕꓯ ꓗꓸ ꓠꓯꓸ ꓠꓴ ꓟꓲꓽ ꓕꓯ ꓢ ꓟꓬ ꓘꓳꓼ ꓢꓯꓸ ꓔꓬ ꓘꓴ ꓥꓳ ꓐꓯ ꓖꓶ ꓕꓲ ꓕꓲ ꓘꓳꓼ ꓟ ꓔꓯ ꓬꓲ ꓟꓳꓻ ꓡꓱꓽ ꓟ ꓬꓲ ꓙ ꓓꓴ ꓟ ꓠꓯꓼ ꓠꓲ ꓕꓲ ꓕꓲ ꓘꓳꓼ ꓟ ꓒꓬꓱꓼ ꓡ ꓥꓳ꓿ 2019 ꓘꓳꓼ ꓗꓪ ꓛꓲ ꓕꓲ ꓩꓴ꓾ 2020 ꓘꓳꓼ ꓗꓪ ꓚꓳꓹ ꓕ ꓑꓳꓸ ꓟ ꓕꓲ ꓩꓴ꓾ ꓐ ꓚ ꓐꓰ ꓮ ꓓ ꓐꓱ ꓡ ꓟ ꓡꓰ ꓐꓰ ꓗꓷ ꓡꓰ ꓓꓴ ꓫꓵꓽ ꓦꓬꓼ ꓠꓬꓲ ꓗꓪ ꓣꓳ ꓛꓲ ꓡꓳ ꓟ ꓪꓴ-ꓢ ꓫꓸ ꓟꓳ ꓢꓯꓹ ꓔꓬ ꓠꓬꓲ ꓖꓳ ꓡꓱ ꓠꓬꓲ ꓮꓸ ꓫꓵ ꓬꓰ ꓡꓰ ꓬꓲ ꓫꓵꓼ ꓓꓵꓽ ꓙꓽ ꓬꓰ ꓠ ꓗꓹ꓿ ꓥꓪ ꓐꓯ ꓕꓯ ꓕꓲ ꓔꓱꓹ ꓔꓯ ꓐꓯ ꓠꓬꓲ ꓥꓳ ꓐꓯ ꓦ ꓡꓱ ꓢꓴ ꓐꓱ ꓮꓽ ꓘꓶꓸ ꓕꓲ ꓙꓲ ꓖꓴ ꓙꓳˍ ꓟ ꓦꓬꓼ ꓠꓬꓲ ꓕꓲ ꓟ ꓛꓱꓼ ꓡꓳ꓿ ꓮꓸ ꓫꓵ ꓪꓴꓸ ꓠꓬꓲ ꓟꓲ ꓠꓯ ꓗꓪ ꓧꓳꓽ ꓪꓴꓸ ꓟꓴ ꓢꓴ ꓮꓽ ꓙꓵ ꓮꓽ ꓜꓳꓻ ꓬꓯꓼ ꓥ ꓕ ꓑꓳꓸ ꓮꓸ ꓫꓵ ꓟꓵ ꓡꓰ ꓟꓽ ꓐꓯ ꓧꓳꓽ ꓢꓴ ꓟꓴ ꓢꓴ ꓮꓽ ꓙꓵ ꓪꓴꓸ ꓟꓶ ꓡꓰ ꓖꓴ ꓢꓲ ꓠꓬꓲ ꓧꓳꓽ ꓟꓽ ꓗꓴꓸ ꓗꓴꓸ ꓗꓷ ꓡꓰ ꓫꓵꓽ ꓦꓬꓼ ꓠꓬꓲ ꓗꓪ ꓣꓳ ꓓꓵꓽ ꓡꓳ ꓟ ꓠꓴ ꓠꓻ ꓠꓬꓲ ꓛꓲ ꓠꓴ ꓮ ꓡꓲ ꓧꓳꓽ ꓐꓯ ꓐꓯ ꓟꓽ ꓢꓷꓸ ꓐꓯ ꓡ ꓥꓳ꓿ ꓬꓲ ꓟꓽ ꓗꓴꓸ ꓡꓰꓳ꓾ ꓜꓴꓽ ꓙꓽ ꓟꓽ ꓗꓴꓸ ꓡꓰꓳ꓾ ꓔꓶ ꓡꓰꓳ ꓐꓯ ꓟ ꓗꓪ ꓛꓲ ꓡꓳ꓿ ꓮꓽ ꓡ ꓪꓴ-ꓢ ꓡꓰ ꓮꓽ ꓙꓵ ꓢꓴ ꓔꓯ ꓕꓲ ꓟꓲ ꓠꓯ ꓡꓱꓸꓼ ꓧꓳꓽ ꓢꓴ ꓟꓴ ꓢꓴ ꓙꓵꓽ ꓪ ꓙꓳ ꓢꓴ ꓮꓽ ꓙꓵ ꓞꓲ ꓝꓲꓸ ꓖꓶ ꓠꓹ ꓟ ꓦꓬꓼ ꓠꓬꓲ ꓢꓲ ꓒꓽ ꓟꓲꓽ ꓙꓬ ꓗꓪ ꓛꓲ ꓝꓲꓸ ꓖꓶ ꓢꓲ ꓠꓬꓲ ꓠꓴ ꓔꓯ ꓪꓽ ꓪꓴꓽ ꓘꓳꓹ ꓠ ꓗꓷ ꓡꓰ ꓥꓳ ꓥꓪ ꓠꓴ ꓠꓴ ꓔꓯ ꓓꓰꓽ ꓦ ꓡꓱ ꓥꓳ ꓐꓯ ꓕꓲ ꓦꓬꓼ ꓠꓬꓲ ꓟ ꓗꓪ ꓛꓲ ꓡ ꓓꓴ ꓬꓰ ꓡꓰ ꓟꓽ ꓢꓷ꓿ ꓢꓲꓽ ꓫꓬ ꓕꓳ ꓶ ꓮꓽ ꓟꓬꓹ ꓖ ꓗꓪ ꓪꓴ-ꓢ ꓔꓯ ꓢꓷꓸˍ ꓟ ꓪꓴ-ꓢ ꓐꓯ ꓘꓶꓽ ꓕꓱ ꓟ ꓬꓲ ꓟꓲ ꓓꓳꓽ ꓕꓱ ꓟ ꓠꓬ ꓕꓲ ꓟꓲ ꓠꓯ ꓡꓱꓸꓼ ꓗꓪ ꓒꓬꓱ ꓙꓰˍ ꓥꓳ꓿ ꓬꓲꓻ ꓡꓳꓽ ꓐꓱ ꓗꓪ ꓮ ꓙꓬ ꓐꓲ ꓞꓹ ꓟ ꓡꓰ ꓐꓰ ꓪꓴ-ꓢ ꓔꓯ ꓢꓷꓸˍ ꓟ ꓐꓲ ꓡꓰˍ ꓥꓳ ꓐꓯˍ ꓡꓯ꓿ ꓮ ꓡꓲ ꓐꓯ ꓢꓲ ꓠꓲ ꓐꓲ ꓡꓰ ꓓꓴ ꓥ ꓣꓳ ꓦꓬꓼ ꓠꓬꓲ ꓗꓪ ꓣꓳ ꓶꓼ ꓓꓳ ꓫꓱꓹ ꓓꓳ ꓚ ꓠꓬꓲ ꓕꓲ ꓘꓹ ꓡꓰ ꓕꓲ ꓘꓹ ꓕꓲ ꓟꓵꓽ ꓡꓰ ꓕꓲ ꓟꓵꓽ ꓕꓱ ꓡꓰ ꓚ ꓑꓲ ꓥ ꓟꓲ ꓪꓴꓸ ꓠꓬ ꓐꓯ ꓛꓱ ꓡꓰꓳ ꓐꓯ ꓟꓽ ꓠ ꓢꓲ ꓪꓴꓸ ꓡꓰ ꓥ ꓟꓲ ꓕꓲ ꓕꓲ ꓘꓳ-ꓪꓲ ꓟ ꓗꓪ ꓚꓳ ꓠꓻ ꓫꓵꓽ ꓕꓱ ꓡꓰ ꓠꓻ ꓓꓵꓽ ꓕꓱ ꓡꓰ ꓓꓳ ꓡ ꓟ ꓗꓪ ꓚꓳ ꓕꓲ ꓟꓲ ꓠꓯ ꓡꓱꓸꓼ ꓔꓯ ꓮ ꓐꓶ ꓪꓴ-ꓢ ꓕꓲ ꓟ ꓔꓬ ꓐꓷˍ ꓟ ꓣꓳ ꓔꓯ ꓟꓽ ꓖꓴ ꓡꓰ ꓐꓷˍ ꓟ ꓣꓳ ꓮꓽ ꓓꓲ ꓬꓰ ꓟꓽ ꓗꓴꓸ ꓐꓷˍ ꓟ ꓐꓯˍ ꓟ ꓗꓪ ꓡ ꓓꓴ ꓬꓰˍ ꓡꓰ ꓟꓽ ꓢꓷ꓿ ꓖꓳ ꓕꓯ ꓖꓳ ꓟ ꓗꓪ ꓢꓷꓸ ꓙ ꓟꓳ ꓙ ꓐ ꓡ ꓢꓴ ꓧꓪꓸ ꓡꓰ ꓢꓴ ꓕꓲ ꓩꓴ ꓓꓳ ꓡ ꓠ ꓗꓹ꓿ ꓖꓳ ꓟ ꓡꓰ ꓟ ꓥ ꓠ ꓠ ꓗꓹ ꓘꓴ ꓜꓲ ꓞꓳ ꓐꓴ ꓦ ꓡꓱ ꓢꓴ ꓐꓴ ꓧꓪꓸ ꓡꓰ ꓟ ꓕꓯꓽ ꓢꓲ ꓧꓪꓸ ꓡꓰ ꓢꓴ ꓔꓯ ꓦ ꓡꓱ ꓔꓬ ꓢꓴ ꓐꓴ ꓙꓲ-ꓢꓴ ꓡꓰ ꓮꓽ ꓙꓵ ꓔꓯ ꓧꓪꓸ ꓡꓰ ꓟꓽ ꓑꓶꓸ ꓓꓴ ꓬꓲ ꓗꓸ ꓠꓯꓸ ꓛꓳ ꓢꓴ ꓐꓴ ꓠꓬ ꓪꓴ-ꓢ ꓐꓱ ꓶ ꓕꓲ ꓕꓲ ꓝꓲꓸ ꓟ ꓗꓪ ꓕꓲ ꓟ ꓦꓬꓼ ꓠꓬꓲ ꓗꓪ ꓢꓷꓸ ꓙ ꓟꓳ ꓙ ꓢꓴ ꓒꓬꓱꓼ ꓡ ꓓꓴ ꓬꓰ ꓮ ꓡꓲ ꓟꓽ ꓢꓷ ꓒꓬꓱꓼ ꓡ ꓓꓴ ꓥꓳ ꓐꓰ ꓖꓳ ꓡꓱ ꓙꓲ ꓔꓬ ꓥꓳ꓿ ꓖꓳ ꓡꓱ ꓠꓬꓲ ꓕꓳ ꓗꓪ ꓦꓲ-ꓐꓱ-ꓣꓴ ꓕꓳ ꓶ 12 ꓕꓱ 1 ꓝꓲꓸ ꓗꓪ ꓐꓰ 3 ꓝꓲꓸ ꓟ ꓔꓯ ꓔꓱꓹ ꓠꓬꓲ ꓡꓯ꓾ 4 ꓝꓲꓸ ꓗꓪ ꓛꓲ ꓔꓱꓹ ꓠꓬꓲ ꓡꓯ꓿ ꓖꓳ ꓡꓱ ꓠꓬꓲ ꓕꓱ ꓘꓶꓻ ꓛꓲ ꓪꓴꓽˍ ꓟ ꓢꓷꓸ ꓙ ꓟꓳ ꓙ ꓢꓴ ꓕꓲ ꓜꓴꓻ ꓠꓬ ꓟꓴ ꓗꓳꓸ ꓡꓰ ꓐꓰ ꓣꓳ ꓔꓯ ꓚꓳꓸ ꓞꓹ ꓠꓬꓲ ꓣꓳˍ ꓟꓲ ꓘꓶꓻ ꓡꓶꓽ ꓓꓴ ꓮꓽ ꓙꓵˍ ꓐꓰ ꓣꓳ ꓔꓯ ꓞꓳꓹ ꓞꓹ ꓟ ꓝꓴꓲ ꓔꓯ ꓡꓱꓸ ꓗꓷ ꓢꓲ ꓙꓵꓻ ꓠꓲꓹ ꓬꓲ ꓚꓰ ꓐꓰ ꓣꓳ ꓙꓵꓻ ꓠꓲꓹ ꓔꓯ ꓪꓴꓽ ꓓꓰ ꓡꓰ ꓝꓲ ꓢꓴ ꓬꓰ-ꓢꓴ ꓔꓯ ꓡꓳꓸ ꓔ ꓢꓲ ꓠꓬꓲ ꓜꓲꓽ ꓘꓴ ꓠꓲꓹ ꓡꓰ ꓣꓳ ꓟꓲꓽ ꓙꓬ ꓗꓪ ꓓꓻˍ ꓟ ꓔꓷꓹ ꓖꓴ ꓗꓪ ꓔꓷꓹ ꓙꓰ ꓡꓯ꓿ ꓬꓲ ꓠꓬ ꓬꓲ ꓟꓲꓽ ꓙꓬ ꓗꓪ ꓓꓻˍ ꓟ ꓗꓹ ꓛꓲ ꓓꓴ ꓪꓴꓸ ꓠꓬꓲ ꓫꓸ ꓔꓳ ꓫꓸ ꓒꓯꓼ ꓟ ꓔꓯ ꓟꓳꓻ ꓟꓽ ꓟꓵ ꓟꓵ ꓡꓯꓼ ꓐꓳ ꓔꓶꓸ ꓓꓴ ꓜꓲꓽ ꓢꓲ ꓪꓴ-ꓢ ꓡꓯꓼ ꓙ ꓕꓲ ꓛꓱꓽ ꓗꓪ ꓠꓬꓲ ꓠꓻ ꓡꓰꓳ꓿ ꓠꓴ ꓪꓽ ꓪꓴꓽ ꓧꓶˍ ꓟꓲ ꓠꓲꓹ ꓟ ꓟꓽ ꓙꓬ ꓡꓰ ꓡꓰ ꓟꓽ ꓙꓬ ꓡꓰ ꓠꓹ ꓟ ꓝꓴꓲ ꓙꓳ ꓢꓴ ꓐꓴ ꓡꓰ ꓡꓯꓼ ꓧꓹ ꓟ ꓔꓯ ꓜꓲꓽ ꓗꓷ ꓢꓴ ꓬꓰ-ꓢꓴ ꓔꓯ ꓓꓵꓽ ꓙꓽ ꓔ꓿ ꓠꓴ ꓪꓽ ꓠꓬ ꓝꓴꓲ ꓔꓯ ꓔꓳꓹˍ ꓟ ꓗꓪ ꓫꓵꓽ ꓧꓳꓸ ꓡꓰ ꓗꓪ ꓛꓲ ꓟꓽ ꓗꓷ ꓡꓰ ꓠꓬꓲ ꓢꓰꓽ ꓕꓱ ꓡꓱ ꓐꓯˍ ꓐꓳ꓿ ꓕꓱ ꓗꓪ ꓣꓳꓽ ꓔꓯ ꓡꓯꓼ ꓑꓬ ꓓꓶꓽ ꓖꓶ ꓢꓲ ꓠꓲ ꓥꓪ ꓤꓽꓳ ꓥꓪ ꓮꓸ ꓟꓲꓽꓳ ꓔꓷꓹ ꓧꓪꓸ ꓡꓰ ꓝꓲ ꓟ ꓐꓯ ꓢꓲ ꓣꓳꓽ ꓔꓯ ꓢꓯꓼ ꓖꓶ ꓢꓴ ꓟꓴ ꓗꓴꓸ ꓡꓰ ꓐꓰ ꓕꓲ ꓜꓴ ꓢꓷꓸ ꓙ ꓟꓳ ꓙ ꓢꓴ ꓕꓱ ꓡꓱ ꓙꓳˍ ꓡꓳ ꓕꓱ ꓡꓱ ꓐꓯˍ꓿ ꓕꓱ ꓟ ꓮꓽ ꓟ ꓔꓯ ꓐꓯ ꓫꓵꓽ ꓥ ꓐꓯ ꓕꓯ 11 ꓕꓱ ꓔꓯ ꓡꓽ ꓬꓲ ꓕꓲ ꓗꓹ ꓥꓳ꓿ ꓮ ꓐꓱꓽ ꓗꓪ ꓚꓳ ꓕꓱ ꓡꓱ ꓚ ꓩꓴ ꓡ ꓟ ꓚ ꓩꓴ ꓡ ꓟ ꓠꓳꓽ ꓗꓪ ꓐꓰ ꓮ-ꓐ-ꓡ-ꓦ ꓗꓪ ꓐꓰ ꓟꓳ-ꓫꓲ ꓗꓪ ꓐꓰ ꓕꓲ ꓚ ꓑꓶꓸ ꓚ ꓕꓲ ꓚ ꓕꓱ ꓡꓱ ꓚ ꓩꓴ ꓡ ꓟ ꓪꓴ-ꓢ ꓬꓲ ꓪꓽ ꓠꓬꓲ ꓢꓴ ꓪꓴ-ꓢ ꓟꓲ ꓓꓳꓽ ꓟꓯꓻ ꓢꓴ ꓢ-ꓣ ꓶꓻ ꓖꓳ ꓔꓳ ꓖꓳ ꓗꓪ ꓐꓯ ꓔꓺꓳ꓿ ꓮꓽ ꓟꓬꓹ ꓕꓲ ꓒꓵꓹ ꓣꓳ ꓟꓲꓽ ꓙꓬ ꓗꓪ ꓛꓲ ꓣꓳ꓾ ꓪꓴ-ꓢ ꓖꓼ ꓛꓲ ꓛꓲ ꓣꓳ꓿ ꓖꓳ ꓡꓱ ꓢꓲ ꓬꓲ ꓪꓽ ꓥ ꓟꓲ ꓣꓳ ꓔꓯ ꓕꓱ ꓡꓱ ꓔꓱꓹ ꓠꓬꓲ ꓤ ꓔꓬ꓾ ꓣꓳ ꓔꓯ ꓢꓯꓼ ꓖꓶ ꓔꓬ ꓥ꓿ ꓔꓷꓹ ꓓꓰ ꓪ ꓔꓷꓹ ꓔꓬ ꓢꓴ ꓐꓴ ꓣꓳ꓾ ꓣꓳ ꓔꓯ ꓕꓱ ꓡꓱ ꓢꓯꓼ ꓖꓶ ꓢꓴ ꓥ ꓟꓲ ꓕꓲ ꓩꓴ ꓕꓱ ꓡꓱ ꓙꓳˍ ꓥ ꓕꓱ ꓡꓱ ꓐꓯ꓿ ꓖꓳ ꓡꓱ ꓠꓬꓲ ꓢꓷꓸ ꓙ ꓟꓳ ꓙ ꓢꓴ ꓐꓰ ꓬꓲ ꓪꓽ ꓔꓯ ꓖꓳ ꓡꓱ ꓟꓬꓱ ꓖꓶ ꓔ ꓐꓷ꓿ ꓬꓲ ꓚꓰ ꓥꓳꓽ ꓗꓪ ꓕꓱ ꓟ ꓡꓯ ꓟ-ꓕꓴ-ꓣ ꓕꓱ ꓡꓱ ꓐꓯ ꓔ꓿ ꓧꓪꓽ ꓒꓴ ꓥꓳꓽ ꓗꓪ ꓟ-ꓕꓱ ꓐꓯˍ ꓟ ꓫꓵꓻ ꓑꓶꓸ ꓢꓴ꓾ ꓫꓵꓻ ꓗꓷ ꓢꓴ ꓐꓯ ꓕꓲ ꓧꓶꓽ ꓟ ꓬꓲ ꓚꓰ ꓥꓳꓽ ꓗꓪ ꓚꓳ ꓕꓲ ꓡꓰ ꓣꓴ ꓔ ꓪ ꓫꓵꓽ ꓥꓳ꓿ ꓢꓷꓸ ꓙ ꓟꓳ ꓙ ꓢꓴ ꓕꓲ ꓣꓳ ꓠꓬ ꓫꓵꓻ ꓑꓶꓸ ꓢꓴ ꓕꓲ ꓣꓳ ꓓꓳ ꓟ ꓔꓯ ꓡꓰ ꓐꓯ ꓣꓳ ꓫꓵꓽ ꓥꓳ ꓥ꓿ ꓠꓴ ꓔꓯ ꓥꓳ ꓐꓯ ꓠꓬ ꓬꓳ ꓦꓲ ꓪ ꓢꓲ ꓕꓲ ꓫꓵꓽ ꓫꓵꓽ ꓑꓶꓸ ꓓꓴ ꓖꓲ ꓠ ꓗꓷ ꓡꓰꓳ ꓐꓯ ꓕꓯ ꓬꓲ ꓪꓴꓸ ꓠ ꓠꓬꓲ ꓡꓯꓽ ꓘꓳ ꓟ ꓘꓴꓽ ꓪ ꓠꓬ ꓠꓱꓸ ꓐꓯꓼ ꓟꓵꓽ ꓪ ꓠꓬ ꓧꓪꓽ ꓘꓴ ꓟꓵꓽ ꓠꓬ ꓢꓲꓽ ꓫꓬ ꓕꓳ ꓕꓲ ꓑꓶ ꓕꓲ ꓡꓰ ꓔꓯꓹ ꓔ ꓥꓳ꓿ ꓢꓲꓽ ꓫꓬ ꓕꓳ ꓕꓳ ꓟ ꓔꓯ ꓠꓴ ꓔꓯ ꓡꓯꓼ ꓒꓯꓹ ꓚꓰꓹ ꓝꓲ ꓢꓲ ꓠꓲ ꓕꓲ ꓐꓽ ꓟ ꓚꓰꓹ ꓠꓬ ꓕꓲ ꓐꓽ ꓟ ꓛꓱ ꓠꓬ ꓠꓴ ꓠꓲꓹ ꓟꓲ ꓠꓴ ꓟꓶꓽ ꓡꓶꓽ ꓚꓳ ꓓꓳ ꓡ ꓓꓴ ꓟ ꓕꓲ ꓘꓶꓽ ꓡꓰ ꓕꓲ ꓘꓶꓽ ꓠꓬ ꓪꓴ-ꓢ ꓟꓬꓱꓽ ꓙꓬ ꓗꓪ ꓠꓴ ꓕꓱ ꓡꓱ ꓙꓱꓽ ꓑꓶꓸ ꓔꓱꓹ ꓘꓶꓻ ꓡꓰ ꓟꓽ ꓔꓱꓹ ꓟ ꓕꓲ ꓘꓶꓽ ꓡꓰ ꓟꓽ ꓓꓳ ꓡ ꓠ ꓠꓴ ꓛꓱꓽ ꓐꓯ ꓠꓴ ꓖꓳ ꓡꓱ ꓫꓸ ꓕꓱ ꓐ ꓡ ꓐꓯ ꓠ ꓠꓬꓲ ꓡ ꓪ ꓫꓵꓽ꓿ ꓖꓳ ꓟ ꓔꓯ ꓢꓷꓸ ꓙ ꓟꓳ ꓙ ꓢꓴ ꓐꓯ ꓪ ꓫꓵꓽ ꓥꓳ ꓥ꓿ ꓠꓴ ꓟꓽ ꓑꓶꓸ ꓥꓳ ꓐꓯ ꓠꓽ ꓓꓳ ꓬꓰ ꓠ ꓗꓹ ꓪ ꓕꓲ ꓝꓲ ꓟ ꓛꓱꓽ ꓥꓳ꓿ ꓥꓪ ꓐꓯ ꓟ ꓔꓱꓹ ꓥꓳ ꓐꓯ ꓕꓯ ꓠꓬ ꓠꓴ ꓪꓴꓸ ꓡꓰ ꓡꓯꓼ ꓒꓯꓹ ꓚꓰꓹ ꓢꓲ ꓠꓲ ꓐꓯ ꓔꓲ ꓡꓯꓽ ꓘꓳ ꓟ ꓪꓴꓸ ꓡꓱ ꓫꓵꓽ ꓗꓪ ꓥ꓿ ꓮ ꓟꓶ ꓗꓪ ꓛꓲ ꓛꓲ ꓪꓴꓸ ꓡꓰ ꓬꓲꓼ ꓔꓬ ꓥꓳ ꓕꓲ ꓟꓲ ꓠꓯ ꓡꓱꓸ ꓙꓵꓽ ꓗ ꓫꓬꓹ ꓢꓴ ꓐꓴ ꓠꓬ ꓪꓴꓸ ꓡꓰ ꓠꓬꓲ ꓢꓷꓸ ꓙ ꓟꓳ ꓙ ꓢꓴ ꓕꓲ ꓣꓳ ꓠꓬ ꓫꓵꓻ ꓑꓶꓸ ꓢꓴ ꓡꓰ ꓬꓰ ꓠꓹ ꓪꓽ ꓫꓵ ꓟꓽ ꓥ ꓥꓳ ꓐꓯ ꓟꓲꓽ ꓦꓲ ꓗꓪ ꓔꓳ ꓟꓲꓽ ꓦꓲ ꓥꓳꓽ ꓛꓱꓽ ꓢꓴ ꓐꓶ ꓡꓶ ꓐꓶ ꓡꓶ ꓟꓽ ꓥ꓿ ꓞꓹ ꓬꓲ ꓓꓳ ꓢꓲ ꓠꓲ ꓛꓱꓽ ꓗ ꓠꓬ ꓓꓴ ꓕꓲ ꓩꓴ ꓟ ꓫꓵꓻ ꓟꓽ ꓑꓶꓸ ꓠꓬ ꓠꓴ ꓢꓷꓸ ꓙ ꓟꓳ ꓙ ꓓꓴ ꓜꓲꓽ ꓬꓲ ꓟ ꓘꓴꓽ ꓪ ꓫꓵꓻ ꓢꓷꓸ ꓙ ꓟꓳ ꓙ ꓢꓴ ꓕꓲ ꓩꓴ ꓟ ꓘꓴꓽ ꓕꓳ ꓙꓵꓽ ꓡ ꓟꓽ ꓠ ꓐꓯ ꓓꓴ ꓟ ꓠꓯ꓿ ꓖꓳ ꓡꓱ ꓠꓬꓲ ꓠꓴ ꓔꓯ ꓢꓯꓼ ꓖꓶ ꓠꓬꓹ ꓢꓴ ꓕꓱ ꓠꓬꓲ ꓟꓴꓽ ꓗꓳꓸ ꓡꓰ ꓐꓰ ꓕꓲ ꓒꓵꓹ ꓓꓽ ꓟ ꓮꓽ ꓙꓵ ꓠꓬ ꓫꓵꓻ ꓑꓶꓸ ꓢꓴ ꓥ꓿ ꓮ ꓐꓱꓽ ꓫꓵꓻ ꓑꓶꓸ ꓫꓵꓻ ꓑꓶꓸ ꓢꓲ ꓠꓲ ꓫꓵꓻ ꓠꓴ ꓪꓽ ꓡꓰ ꓫꓵꓻ ꓑꓶꓸ ꓫꓵꓻ ꓑꓶꓸ ꓧꓪ ꓠꓲ 120 ꓘꓳꓼ ꓦꓲ ꓡꓰ ꓕꓲ ꓟ ꓫꓬꓹ ꓠꓬꓲ ꓫꓵꓽ ꓥꓳ ꓬꓲ ꓢꓴ ꓠꓲ ꓜꓲ ꓠꓲ ꓪꓽ ꓢꓴ ꓠꓲ ꓟꓶꓽ ꓦ ꓡꓰ ꓟꓽ ꓡꓲ ꓟ ꓦꓬꓼ ꓠꓬꓲ ꓗꓪ ꓮꓸ ꓫꓵ ꓕꓲ ꓟ ꓞꓳ ꓟꓳꓽ ꓕꓲ ꓟ ꓮꓸ ꓫꓵ ꓕꓲ ꓟ ꓫꓬꓹ ꓠꓬꓲ ꓥ ꓐꓯ ꓢꓷꓸ ꓙ ꓟꓳ ꓙ ꓘꓶꓽ ꓬꓰ ꓠꓬꓲ ꓫꓵꓽ ꓥꓳ꓿ ꓟꓳ-ꓫꓲ ꓡꓰ ꓮ-ꓐ-ꓡ-ꓦ ꓡꓰ ꓫꓵꓻ ꓑꓶꓸ ꓢꓴ ꓥ꓿ ꓮꓸ ꓙꓵ ꓫꓵꓻ ꓑꓶꓸ ꓢꓴ ꓟꓽ ꓫꓵꓻ ꓕꓯ ꓡꓰ ꓫꓵꓻ ꓑꓶꓸ ꓢꓴ ꓕꓱ ꓡꓱ ꓐꓯ ꓢꓲ ꓠꓬꓲ ꓪꓴ-ꓢ ꓖꓶ ꓙ ꓟꓳ ꓔ ꓟ ꓟꓵꓽ ꓔꓯ ꓢꓷꓸ ꓡꓰ ꓟꓽ ꓢꓷꓸ ꓟꓳꓻ ꓡꓰ ꓟꓽ ꓟꓳꓻ ꓠꓬꓲ ꓫꓵꓽ ꓗꓪ ꓙꓵꓻ ꓠꓲꓹ ꓗꓪ ꓐꓰ ꓕꓳ ꓓꓵꓽ ꓙꓰ ꓐ ꓡ ꓢꓴ ꓙꓵꓻ ꓠꓲꓹ ꓗꓪ ꓚꓳ ꓙ ꓖꓴ ꓫꓱꓽ ꓢꓴ ꓮꓽ ꓙꓵ ꓠꓬ ꓢꓷꓸ ꓙ ꓟꓳ ꓙ ꓢꓴ ꓕꓲ ꓩꓴ ꓟ ꓥ ꓐꓷ꓿ ꓖꓳ ꓡꓱ ꓠꓬꓲ ꓠꓲꓹ ꓟꓲ ꓠꓴ ꓥ ꓟꓲ ꓖꓳ ꓕꓲ ꓣꓳ ꓟ ꓥꓳ ꓐꓯ ꓓꓴ ꓟ ꓢꓯꓼ ꓖꓶ ꓠꓲꓹ ꓫꓵ꓿ ꓬꓰ-ꓢꓴ ꓐꓱ ꓶ ꓢꓷꓸ ꓙ ꓟꓳ ꓙ ꓢꓴ ꓠꓬ ꓣꓳ ꓔꓯ ꓐꓯ ꓔ ꓫꓵꓽ ꓥ ꓐꓷ꓿ ꓖꓳ ꓡꓱ ꓠꓬꓲ ꓠꓬꓲ ꓗꓪ ꓚꓳ ꓥ ꓟꓲ ꓢꓷꓸ ꓙ ꓟꓳ ꓙ ꓢꓴ ꓕꓲ ꓩꓴꓸ ꓡꓰ ꓣꓳ ꓔꓯ ꓢꓯꓼ ꓖꓶ ꓔꓬ꓿ ꓕꓱ ꓗꓪ ꓥ ꓟꓲ ꓣꓳ ꓢꓷꓸ ꓙ ꓟꓳ ꓙ ꓢꓴ ꓕꓲ ꓩꓴꓸ ꓡꓰ ꓟꓲ ꓠꓯ ꓔꓯ ꓠꓬꓲ ꓟꓳ ꓓꓴ ꓣꓳ ꓖꓶ ꓠꓹ ꓟ ꓣꓳ ꓔꓯ ꓕꓱ ꓡꓰ ꓘꓴ ꓓꓵꓽ ꓡ ꓟ ꓥ ꓐꓷ ꓐꓯ ꓓꓴ ꓟ ꓠꓯ꓿ ꓖꓳ ꓡꓱ ꓠꓬꓲ ꓦꓲ-ꓐꓱ-ꓣꓴ ꓕꓳ ꓶ 11 ꓕꓱ ꓗꓪ ꓟ ꓠꓬ ꓪꓴ-ꓢ ꓦꓲ ꓗꓪ ꓕꓱ ꓡꓰ ꓬꓲ ꓐꓬꓱꓽ ꓠꓷꓼ ꓖꓴ ꓙꓳˍ ꓚꓰꓼ ꓥꓳ ꓐꓯ ꓠꓯ ꓠꓲ ꓖꓳ ꓕꓲ ꓩꓴꓸ ꓟ ꓬꓲ ꓐꓬꓱꓽ ꓟ ꓠꓷꓼ ꓔ ꓢꓲ ꓠꓬꓲ ꓬꓲ ꓪꓽ ꓚ ꓟꓲꓽ ꓟ ꓙꓲ ꓐꓳ ꓦ ꓥꓳ ꓕꓯ꓿ ꓮ ꓐꓱꓽ ꓠꓬ ꓕꓱ ꓡꓱ ꓕꓱ ꓡꓱ ꓫꓵꓽ ꓕꓲ ꓣꓳˍ ꓟ꓾ ꓠꓳ-ꓪ ꓠꓽ ꓕꓱ ꓡꓱ ꓕꓱ ꓡꓱ ꓫꓵꓽ ꓕꓲ ꓣꓳˍ ꓟ ꓐꓯ ꓟꓲ ꓓꓳꓽ ꓖꓶ ꓦꓲ꓾ ꓟꓲ ꓓꓳꓽ ꓖꓶ ꓔꓶꓸ ꓗꓪ ꓪꓴ-ꓢ ꓟꓲ ꓓꓳꓽ ꓦꓲ ꓗꓪ ꓐꓳ ꓔ ꓟ ꓕꓲ ꓩꓴꓸ ꓕꓱ ꓡꓱ ꓥ ꓐꓷ꓿ ꓖꓳ ꓡꓱ ꓥ ꓟꓲ ꓮꓽ ꓘꓶꓸ ꓕꓲ ꓜꓴꓽ ꓙꓽ ꓟꓶ ꓓꓴ ꓕꓲ ꓘꓶꓽ ꓙꓳˍ ꓢꓲꓽ ꓥ꓿ 11 ꓕꓱ ꓟ ꓔꓯ ꓡꓳꓹ ꓬꓰˍ ꓟ ꓗꓪ 11 ꓕꓱ 39 ꓝꓲꓸ ꓐꓰ 40 ꓝꓲꓸ ꓟ ꓔꓯ ꓔꓱꓹ ꓠꓬꓲ ꓡꓯ ꓥ꓿ 11 ꓕꓱ 39 ꓝꓲꓸ ꓐꓰ 40 ꓝꓲꓸ ꓗꓪ ꓕꓱ ꓡꓱ ꓐꓯ꓿ ꓬꓲ ꓪꓽ ꓮꓽ ꓙꓵ ꓠꓬ ꓬꓲ ꓪꓽ ꓙꓵꓻ ꓠꓲꓹ ꓑꓶꓸ ꓓꓴ ꓓꓳꓹ ꓟꓴˍ ꓟ ꓟꓶ ꓡꓰˍ ꓟꓲ ꓖꓶ ꓙ ꓟꓳ ꓔ ꓟ ꓔꓯ ꓟꓽ ꓟꓶ ꓠ ꓠꓹ ꓦ ꓟ꓿ ꓮ ꓡꓲꓳ ꓐꓯ ꓠꓬ ꓪꓴ-ꓢ ꓡꓰ ꓣꓳ ꓐꓱ ꓶ ꓪꓸ ꓜꓲ ꓙꓲˍ ꓡꓳ ꓫꓵꓽ ꓙꓽ ꓖꓶ ꓔ ꓢꓲ ꓬꓲ ꓪꓽ ꓣꓳˍ ꓐꓰ ꓕꓲ ꓪꓺꓼ ꓟꓽ ꓥ ꓠꓬ ꓟꓽ ꓜꓳꓽ ꓓꓰ ꓡꓰ ꓟꓽ ꓜꓲꓼ ꓓꓰ ꓡꓰ ꓐꓯ ꓫꓵ꓿ ꓬꓲ ꓪꓽ ꓟꓶ ꓙꓲꓽ ꓙꓳˍ ꓟ ꓡꓰ ꓮꓽ ꓡ ꓪꓴ-ꓢ ꓡꓰ ꓕꓱ ꓡꓱ ꓔꓱꓹ ꓔ ꓢꓲ ꓡꓯꓼ ꓫꓴ ꓟ ꓠꓯꓼ ꓠꓲ ꓟꓸ ꓶ ꓦ ꓪ꓿ ꓕꓱ ꓠꓳ-ꓪ ꓠꓴ ꓐꓱ ꓶ ꓡꓯꓼ ꓫꓴ ꓐꓯ ꓢꓲ ꓠꓲ ꓕꓲ ꓢꓲ ꓒꓶꓽ꓿ ꓮ-ꓐ-ꓡ-ꓦ ꓠꓴ ꓡꓯꓼ ꓫꓴ ꓟ ꓕꓱ ꓟ ꓥꓳ ꓟ ꓐꓯ ꓢꓲ ꓠꓲ ꓕꓲ ꓢꓲ ꓖꓶ꓿ ꓖꓳ ꓡꓱ ꓖꓴ ꓦ ꓐꓯ ꓡꓯ꓿ ꓖꓳ ꓡꓱ ꓥ ꓟꓲ ꓟꓽ ꓟꓶ ꓢꓲꓽ ꓐꓯˍ ꓟ ꓕꓱ ꓗꓪ ꓘꓳ ꓣꓴ ꓠꓬ ꓘꓳ ꓣꓴ ꓟꓶ ꓡꓰ ꓢꓲ ꓠꓬꓲ ꓮꓽ ꓡ ꓣꓳ ꓦꓵꓻ ꓦꓬꓼ ꓠꓬꓲ ꓗꓪ ꓡꓯꓼ ꓫꓴ ꓖꓶ ꓡ ꓕꓯ꓾ ꓘꓵꓽ-ꓢꓲ-ꓟ ꓗꓪ ꓡꓯꓼ ꓫꓴ ꓖꓶ ꓡ ꓕꓯ ꓕꓳ ꓶ ꓛꓬ ꓧꓹ ꓧꓹ ꓡꓰ ꓕꓱ ꓡꓰ ꓮꓽ ꓘꓶꓸ ꓐꓲꓻ ꓫꓵꓽ ꓡꓰ ꓞꓳ ꓦ ꓓꓴ ꓟ ꓟꓽ ꓚꓵꓹ ꓧꓹ ꓢꓲꓽ ꓕꓽ ꓕꓱ ꓡꓰ ꓔꓯꓹ ꓔ ꓟ ꓡꓯ ꓫꓱꓸ ꓡꓳ ꓥꓪ ꓕꓱ ꓟ ꓵ ꓠꓬꓲ ꓕꓯ꓿ ꓮ ꓡꓲ ꓮ ꓡꓲ ꓐꓯ ꓔ ꓕꓳ ꓗꓪ ꓣꓳ ꓔ ꓔꓲ ꓕꓲ ꓡꓯꓼ ꓒꓶꓻ ꓓꓴ ꓥ꓿ ꓡꓯꓼ ꓫꓴ ꓕꓱ ꓟ ꓠꓬ ꓣꓳ ꓐꓰ ꓕꓲ ꓡꓯꓼ ꓘꓳ ꓣꓴ ꓢꓲ ꓠꓬꓲ ꓒꓶꓻ ꓤ ꓓꓴ ꓥ ꓐꓯˍ ꓟ ꓔꓯ ꓕꓱ ꓡꓰ ꓫꓱꓸ ꓡꓳ꓿ ꓖꓳ ꓡꓱ ꓠꓬꓲ ꓬꓲ ꓪꓽ ꓣꓳ ꓔꓯ ꓡꓯꓽ ꓗꓪ ꓐꓬꓼ ꓔꓬ ꓠꓬꓲ ꓮꓽ ꓘꓶꓸ ꓔꓷꓹˍ ꓟ ꓥꓪ ꓤꓽꓳ꓾ ꓮ ꓒꓴꓽꓳ꓾ ꓮ ꓓꓶꓳ꓾ ꓮ ꓠꓽꓳ꓾ ꓮ ꓠꓬꓲꓳ꓾ ꓮꓽ ꓘꓶꓸ ꓔꓷꓹˍ ꓟ ꓕꓱ ꓡꓱ ꓐꓯ ꓔꓬ ꓓꓴ ꓟ ꓠꓽ ꓠꓲ ꓮꓸ ꓫꓵ ꓪꓴꓸ ꓠꓬꓲ ꓠꓴ ꓖꓶ ꓧꓪꓸ ꓡꓰ ꓝꓲ ꓠꓲꓹ ꓫꓵˍ ꓪꓽ ꓠꓬꓲ ꓠꓴ ꓟꓽ ꓧꓪꓸ ꓡꓰ ꓥꓳ ꓐꓯ ꓬꓲ ꓡꓯꓼ ꓫꓴ ꓟ ꓒꓶꓻ ꓡꓰ ꓒꓶꓻ ꓟꓽ ꓐ ꓡ꓿ ꓪꓴꓸ ꓡꓰ ꓦꓴ ꓠꓬꓹ ꓔꓬ ꓪꓴꓸ ꓫꓵꓽ ꓕꓲ ꓩꓴꓸ ꓣꓳ ꓔ ꓔꓲ ꓜꓲ ꓡꓯꓽ ꓘꓳ ꓠꓹ ꓟ ꓢꓲꓽ ꓙꓬ ꓟ ꓥꓳ ꓡꓳꓸ ꓔꓬ ꓟ ꓠꓴ ꓪꓴꓸ ꓠꓬꓲ ꓥꓪ ꓥ ꓟꓲ ꓟꓲ ꓓꓳꓽ ꓓꓳ ꓟꓶ ꓓꓳ꓾ ꓣꓳ ꓥ ꓟꓲ ꓬꓲ ꓪꓴꓸ ꓠꓬꓲ ꓟꓲ ꓓꓳꓽ ꓟꓶ ꓓꓳ꓿ ꓮ ꓡꓲ ꓗꓹ ꓕꓱ ꓡꓱ ꓫꓵꓽ ꓟꓸ ꓟꓲ ꓕꓱ ꓞꓹ ꓐꓴ ꓟꓽ ꓔꓴ ꓗꓪ ꓪꓴꓸ ꓡꓰ ꓠꓬꓲ ꓣꓳ ꓟꓲꓽ ꓕꓯꓽ ꓢꓲ ꓪ ꓙꓰ ꓗꓷ ꓟ ꓞꓳ ꓟꓳꓽ ꓐꓴ ꓕꓲ ꓐꓴ ꓥ ꓟꓲ ꓣꓳ ꓔꓯ ꓕꓱ ꓡꓱ ꓦꓴ ꓠꓬꓹ ꓔꓬ ꓢꓲ ꓣꓳ ꓥ ꓟꓲ ꓬꓲ ꓪꓽ ꓐꓱ ꓶ ꓬꓲ ꓪꓽ ꓟꓲ ꓓꓳꓽ ꓐꓱ ꓶ ꓣꓳ ꓫꓬꓼ ꓕꓵꓼ ꓔꓬ ꓪ ꓫꓵꓽ ꓥ ꓪ꓿ ꓬꓲ ꓪꓽ ꓛꓲ ꓓꓴ ꓪ ꓣꓳ ꓕꓱ ꓡꓱ ꓙꓰ ꓠꓬꓹ ꓪ ꓫꓵꓽ ꓥꓳ ꓐꓯ ꓓꓴ ꓟ ꓕꓽ ꓟꓲ ꓓꓰ ꓡꓯ꓿ ꓪꓴꓸ ꓡꓰ ꓠꓬꓲ ꓡꓯꓽ ꓗꓪ ꓓꓶꓽ ꓙ ꓶ ꓢꓴ ꓕꓱ ꓡꓱ ꓕꓲ ꓩꓴꓸ ꓕꓱ ꓡꓱ ꓙꓳˍ ꓐꓷ꓿ ꓖꓳ ꓡꓱ ꓥ ꓟꓲ ꓕꓱ ꓗꓪ ꓔꓷꓹ ꓓꓰ ꓟ ꓗꓪ ꓟꓶ ꓣꓳ ꓣꓳ ꓙꓲ ꓟ ꓥꓳ꓿ ꓚꓵ ꓫꓴꓽ ꓫꓴꓽ ꓔꓷꓹ ꓠꓬ ꓠ ꓗꓹ ꓟ ꓠꓬ ꓣꓳ ꓥꓳ꓿ ꓬꓲ ꓪꓽ ꓠꓽ ꓠꓲ ꓔꓷꓹ ꓡꓳꓹ ꓬꓳ꓿ ꓪꓴꓽ ꓧꓶˍ ꓟ ꓟꓲ ꓟꓽ ꓙꓳ꓾ ꓜꓻ ꓠꓬꓲˍ ꓟ ꓟꓲ ꓟꓽ ꓙꓳ꓾ ꓘꓶꓻ ꓡꓶꓽ ꓗꓽ ꓔ ꓓꓴ ꓮꓸ ꓫꓵ ꓡꓰ ꓟꓽ ꓙꓳ꓿ ꓮꓽ ꓘꓶꓸ ꓗꓹ ꓛꓲˍ ꓟ ꓗꓪ ꓐꓰ ꓣꓳ ꓔꓯ ꓕꓱ ꓡꓱ ꓔꓱꓹ ꓠꓬꓲ ꓔꓬ꓿ ꓖꓳ ꓕꓯ ꓣꓳ ꓔꓷꓹ ꓢꓴ ꓡꓰ ꓘꓶꓻ ꓡꓶꓽ ꓠꓬ ꓘꓶꓻ ꓡꓶꓽ꓾ ꓫꓸ ꓠꓬ ꓫꓸ ꓟꓲ ꓠꓯ ꓕꓱ ꓟ ꓗꓪ ꓔꓷꓹ ꓔꓬ ꓕꓯ ꓖꓳ ꓡꓱ ꓥ ꓟꓲ ꓮꓸ ꓫꓵ ꓠꓲꓹ ꓟ ꓗꓪ ꓚꓳ ꓔꓷꓹ ꓠ ꓗꓹ ꓐꓯ ꓕꓯ ꓠꓬ ꓙꓲ ꓣꓳˍ ꓟ ꓠꓲꓹ ꓟ ꓗꓪ ꓐꓰ ꓔꓷꓹ ꓓꓴ ꓟꓽ ꓥ ꓐꓷ꓿ ꓠꓲꓹ ꓟ ꓫꓸ ꓟ ꓗꓪ ꓐꓰ ꓔꓷꓹ ꓓꓴ ꓟꓽ ꓥ ꓐꓷ꓿ ꓗꓹ ꓛꓲ ꓠꓲꓹ ꓡꓰ ꓔꓷꓹ ꓐꓰ ꓣꓳ ꓔꓯ ꓕꓱ ꓡꓱ ꓢꓯꓼ ꓖꓶˍ ꓐꓷ꓿ ꓕꓱ ꓟ ꓗꓪ ꓚꓳ ꓢꓳ ꓟꓶ ꓓꓴ ꓥ ꓐꓯ ꓢꓲ ꓒꓽ ꓬꓰ-ꓢꓴ ꓬꓲ ꓚꓲ ꓛꓬ ꓮ ꓡꓲ ꓔꓷꓹˍ ꓠꓬ ꓣꓳ ꓥ ꓟꓲ ꓖꓳ ꓡꓱ ꓔꓷꓹ ꓓꓴ꓿ ꓢꓲ ꓒꓽ ꓬꓰ-ꓢꓴ ꓟꓲ ꓠꓯ ꓗꓪ ꓢꓯꓸ ꓔꓬ ꓕꓯ ꓡꓯꓼ ꓐꓳ ꓔꓶꓸ ꓓꓴ ꓟ ꓕꓯ ꓖꓶ ꓟꓳꓻ ꓡꓰ ꓪ꓿ ꓕꓱ ꓮꓽ ꓢꓳ ꓟꓸ ꓒ ꓒꓴ ꓐꓯˍ ꓟ ꓡꓰ ꓐꓰ ꓡꓯꓼ ꓐꓳ ꓔꓶꓸ ꓓꓴ ꓟ ꓕꓯ ꓖꓶ ꓟꓳꓻ ꓡꓰ ꓪ꓿ ꓔꓴ ꓗꓪ ꓠꓽ ꓠꓲ ꓥ ꓥ ꓫꓵꓻ ꓖꓴ ꓟ ꓥꓳ ꓐꓯ ꓓꓴ ꓟ ꓬꓲ ꓢꓷꓸˍ ꓢꓷꓸˍ ꓥ ꓟꓲ ꓗꓹ ꓛꓲ ꓠꓲꓹ ꓡꓰ ꓖꓳ ꓕꓲ ꓚꓱꓹ ꓟ ꓕꓯ ꓚ ꓙꓰ ꓥ ꓐꓯ ꓫꓵ꓿ ꓬꓲ ꓔꓯ ꓟꓶꓽ ꓶꓻ ꓔꓲ ꓕꓲ ꓢꓴ ꓠꓬ ꓬꓲ ꓔꓯ ꓓꓶꓽ ꓢꓴ ꓖꓳ ꓟꓬ ꓫꓸ ꓝꓲˍ ꓟ ꓖꓳ ꓠꓬ ꓪꓴꓸ ꓡꓰ ꓥ ꓟꓲ ꓖꓳ ꓟ ꓮꓽ ꓙꓵ ꓔꓯ ꓠꓬ ꓟꓽ ꓓꓵꓽ ꓙ ꓠꓬꓲ꓿ ꓬꓲ ꓟꓲꓽ ꓕꓯꓽ ꓢꓲ ꓗꓪ ꓬꓲ ꓔꓯ ꓖꓶ ꓠꓹ ꓟ ꓡꓯꓼ ꓫꓴ ꓕꓱ ꓟ ꓔꓯ ꓔꓱꓹ ꓠꓬꓲ ꓔꓬ ꓢꓲ ꓠꓲ ꓗꓹ ꓛꓲ ꓠꓲꓹ ꓡꓰ ꓖꓳ ꓡꓰ ꓔꓷꓹ ꓔꓬ ꓐꓷ ꓐꓯ ꓫꓵ꓿ ꓖꓳ ꓡꓱ ꓠꓬꓲ ꓕꓱ ꓗꓪ ꓣꓳ ꓔꓯ ꓢꓯꓼ ꓖꓶˍ ꓟ ꓠꓬ ꓬꓲ ꓪꓴꓸ ꓕꓲ ꓫꓵꓽ ꓟ ꓠꓬ ꓠꓴ ꓔꓯ ꓞꓳꓹ ꓞꓹ ꓟ ꓠꓴ ꓔꓯ ꓗꓸ ꓠꓯꓸ ꓢꓲ ꓚꓵꓹ ꓔꓬ ꓟ ꓮꓽ ꓙꓵ ꓔꓯ ꓡꓳ ꓩꓴ ꓗꓷ꓾ ꓡꓳ ꓩꓴ ꓗꓷ ꓢꓲ ꓠꓬꓲ ꓔꓷꓹ ꓕꓱ ꓡꓱ ꓐꓯˍ ꓐꓳ꓿ ꓔꓷꓹ ꓓꓰ ꓪ ꓔꓷꓹ ꓢꓴ ꓐꓴ ꓔꓯ ꓣꓳ ꓔꓱꓹ ꓠꓬꓲˍ ꓕꓯ ꓬꓲ ꓪꓽ ꓠꓬ ꓕꓱ ꓡꓱ ꓢ ꓢ ꓤ ꓧꓪꓸ ꓡꓰ ꓫꓵꓽ ꓠꓽ ꓟꓽ ꓥ ꓟ ꓮꓽ ꓘꓶꓸ ꓕꓲ ꓢꓯꓼ ꓕꓵꓼ ꓢꓲ ꓠꓬꓲ ꓮꓽ ꓟꓬꓹ ꓦ ꓐ ꓬꓲ ꓘꓳꓼ ꓕꓱ ꓡꓱ ꓜꓻ ꓠꓬꓲ ꓢꓲ ꓠꓬꓲ ꓔꓷꓹ ꓢꓴˍ ꓡꓰ ꓥꓳ꓿ ꓬꓲ ꓪꓽ ꓔꓷꓹ ꓢꓴˍ ꓕꓯ ꓠꓬ ꓛꓲ ꓒꓯꓹ ꓗꓪ ꓡꓰ ꓕꓱ ꓡꓱ ꓮꓽ ꓘꓶꓸ ꓡꓲꓹ ꓫꓵꓽ ꓞꓳ ꓦ ꓗꓸ ꓠꓯꓸ ꓢꓲ ꓗꓪ ꓡꓰ ꓠꓬꓲ ꓡꓲꓹ ꓫꓵꓽ ꓕꓲ ꓐꓱ ꓠꓬ ꓮ ꓡꓲ ꓗꓷ ꓢꓲ ꓠꓬꓲ ꓑꓯꓹ ꓐꓳ ꓪ ꓮ ꓗꓷ ꓢꓲ ꓠꓬꓲ ꓔꓷꓹ ꓢꓴ ꓡꓰ ꓙꓳˍ꓿ ꓬꓲ ꓔꓷꓹ ꓡꓲ ꓔꓬ ꓕꓯ ꓠꓬ ꓮꓽ ꓘꓶꓸ ꓠꓬꓲꓸ ꓞꓹ ꓠꓹ ꓟ ꓬꓲ ꓔꓯ ꓗꓸ ꓠꓯꓸ ꓢꓲ ꓗꓪ ꓮ ꓡꓲ ꓚꓵꓹ ꓐ ꓡ ꓠꓬ ꓚꓵꓹ ꓚꓰ ꓐꓯ ꓢꓲ ꓠꓲ ꓪꓴꓸ ꓡꓰ ꓢꓳ ꓔꓬ ꓐꓷ꓿ ꓪꓴꓸ ꓡꓰ ꓥ ꓟꓲ ꓔꓷꓹ ꓟ ꓦꓬꓼ ꓠꓬꓲ ꓑꓲ ꓡꓳ ꓐꓯ ꓕꓯ ꓠꓬ ꓖꓳ ꓟ ꓔꓯꓹ ꓦꓲ ꓠꓬꓲ ꓔꓷꓹ ꓥ ꓬꓲ ꓟꓽ ꓔꓷꓹ꓿ ꓖꓳ ꓕꓯ ꓠꓽ ꓠꓲ ꓬꓲ ꓩꓴ ꓝꓲ ꓑꓲ ꓡꓳ꓿ ꓠꓴ ꓮ ꓡꓲ ꓫꓵꓽ ꓞꓳ ꓦ ꓓꓴ ꓟ ꓮꓽ ꓙꓵ ꓧꓳ ꓚ ꓞꓷꓼ ꓚ ꓕꓱ ꓡꓰ ꓞꓳ ꓢꓲ ꓠꓲ ꓔꓷꓹ ꓢꓳ ꓫꓵꓽ ꓙꓳˍ ꓟ ꓪꓴꓸ ꓟ ꓮꓽ ꓙꓵ ꓬꓲ ꓩꓴ ꓗꓷ ꓢꓲ ꓠꓬꓲ ꓖꓳ ꓡꓱ ꓔꓷꓹ ꓬꓰˍ ꓟ ꓕꓲ ꓫꓵꓽ ꓖꓳ ꓡꓱ ꓬꓰˍ ꓐꓷ ꓐꓯ ꓓꓴ ꓟ꓿ ꓖꓳ ꓡꓱ ꓠꓬꓲ ꓢ ꓢ ꓫꓵꓽ ꓟꓬꓱꓽ ꓠꓬꓲ ꓟꓽ ꓥ ꓐꓷ꓿ ꓣꓳ ꓬꓰ ꓟꓴ ꓠ ꓔ ꓟ ꓥ ꓟꓲ ꓙꓳˍ ꓥꓳ꓾ ꓢꓯꓼ ꓕꓵꓼ ꓠ ꓔ ꓟ ꓟꓲ ꓙꓳˍ ꓥꓳ꓾ ꓘꓶꓻ ꓡꓶꓽ ꓓꓴ ꓕꓲ ꓫꓵꓽ ꓫꓵꓽ ꓥ ꓟꓲ ꓙꓳˍ ꓥꓳ꓿ ꓖꓳ ꓡꓱ ꓥ ꓟꓲ ꓖꓳ ꓟ ꓔꓯ ꓜꓲꓽ ꓧꓪꓸ ꓡꓰ ꓢꓲ ꓠꓬꓲ ꓔꓷꓹ ꓙꓰ ꓠꓹ ꓟ ꓐꓱ ꓣꓳ ꓡꓳ ꓡꓳ ꓤ ꓔꓷꓹ ꓐ ꓡ ꓠꓹ ꓟ ꓐꓱ ꓠꓬ ꓠꓴ ꓮ ꓡꓲ ꓢꓳ ꓔ ꓡꓰ ꓢꓳ ꓔ ꓠꓴ ꓔꓯ ꓮ ꓠꓬ ꓠꓬꓲ ꓞꓹ ꓟ ꓮꓽ ꓙꓵ ꓠꓬ ꓠꓴ ꓟꓽ ꓶꓻ ꓩꓴ ꓟꓽ ꓥ ꓩꓴ ꓕ ꓑꓳꓸ ꓠꓽ ꓠꓲ ꓠꓴ ꓕꓳ ꓟ ꓔꓯ ꓔꓷꓹ ꓟꓽ ꓐ ꓡ ꓐꓷ ꓕꓱ ꓡꓱ ꓐꓯ ꓠꓬꓲ ꓖꓳ ꓟ ꓥ ꓟꓲ ꓣꓳ ꓧꓪꓸ ꓛꓲ ꓓꓴ ꓕꓲ ꓫꓵꓽ꓿ ꓠꓬꓲꓽ ꓫꓵꓽ ꓕꓲ ꓫꓵꓽ ꓟ ꓠꓬ ꓣꓳ ꓔꓯ ꓡꓲ ꓞꓹ ꓟ ꓝꓴꓲ ꓕꓲ ꓫꓵꓽ ꓐꓯˍ ꓟ ꓕꓱ ꓗꓪ ꓠꓴ ꓮꓽ ꓤ ꓟꓶ ꓤ ꓐꓴ ꓟꓬꓽ ꓠꓬꓲ ꓢꓷꓸˍ ꓥꓳ꓿ ꓕꓱ ꓡꓱ ꓟꓳꓻ ꓙ ꓕꓴ ꓓꓴ ꓕꓲ ꓫꓵꓽ ꓫꓵꓽ ꓕꓱ ꓡꓱ ꓬꓰˍ ꓕꓯ ꓳ' ꓟ ꓬꓲ ꓚ ꓟ ꓮ ꓡꓲ ꓗꓷ ꓡꓰ ꓮ ꓡꓲ ꓟꓽ ꓢꓷ ꓮꓽ ꓘꓶꓸ ꓕꓱ ꓡꓱ ꓡꓲ ꓡꓰ ꓫꓵꓽ ꓙꓳˍ ꓟ ꓥ꓿ ꓟꓽ ꓙꓲ ꓗꓷ ꓔ ꓮ ꓡꓲ ꓟ ꓡꓰ ꓟꓽ ꓫꓱꓹ ꓖꓶ ꓠꓴ ꓫꓬꓹ ꓠꓯ ꓕꓱ ꓠꓬꓲ ꓛꓳ ꓮ ꓗꓪ ꓮ ꓡꓲ ꓗꓷ ꓡꓰ ꓮ ꓡꓲ ꓟꓽ ꓢꓷ ꓬꓲ ꓔꓱꓹ ꓡꓱ ꓪꓴꓸ ꓡꓰ ꓗꓷ ꓡꓰ ꓝꓴꓲ ꓕꓱ ꓟ ꓡꓰ ꓣꓳ ꓔꓯ ꓪꓴꓸ ꓡꓰ ꓕꓱ ꓡꓱ ꓡꓱ ꓞꓳ ꓕꓲ ꓦ ꓪꓴꓸ ꓫꓵꓽ ꓕꓱ ꓡꓱ ꓗꓷ ꓡꓰ ꓐꓷ꓿ ꓠꓴ ꓦꓲ ꓗꓪ ꓚꓳ ꓕꓲ ꓕꓳ ꓒ ꓕꓳ ꓬꓲ ꓕꓯ ꓡꓰ ꓠꓴ ꓔꓯ ꓞꓳ ꓕꓲ ꓡꓰ ꓣꓳ ꓫꓵꓽ ꓠꓬ ꓬꓲ ꓫꓵꓽ ꓟꓽ ꓗ ꓪꓴꓸ ꓡꓰ ꓙꓳ ꓟꓲ ꓠꓯ ꓕꓱ ꓟ ꓗꓪ ꓪꓴꓸ ꓡꓰ ꓠꓬꓲ ꓠꓴ ꓔꓯ ꓞꓳꓹ ꓞꓹ ꓟ ꓮ ꓡꓲ ꓡꓰ ꓫꓵꓽ ꓙꓳˍ ꓥꓳ ꓐꓯ ꓡꓰ ꓕꓱ ꓟ ꓮꓽ ꓙꓵ ꓠꓬ ꓠꓴ ꓡꓰ ꓣꓳ ꓩꓴ ꓗꓷ ꓓꓶ ꓩꓴ ꓗꓷ ꓕꓱ ꓡꓱ ꓐꓯ ꓫꓵ꓿ ꓠꓴ ꓮ ꓠꓬ ꓧꓪꓸ ꓡꓰ ꓧꓪꓸ ꓟꓽ ꓒꓶꓸ ꓩꓴ ꓕ ꓑꓳꓸ ꓠꓽ ꓠꓲ ꓔꓷꓹ ꓙ ꓬꓲ ꓟꓽ ꓠꓺ ꓫꓵꓽ ꓙꓳ꓿ ꓛꓳꓽ ꓔꓲ ꓥꓳ ꓐꓯˍ ꓟ ꓠꓴ ꓪꓽ ꓢꓷꓸ ꓮ꓿ ꓛꓳꓽ ꓔꓲ ꓥꓳ ꓐꓯˍ ꓟ ꓡꓲ ꓛꓲ ꓟꓬ ꓕꓱ ꓡꓱ ꓬꓲ ꓚ ꓕꓲ ꓫꓵꓽ ꓥꓳ꓿ ꓬꓲ ꓛꓳꓽ ꓕꓳ ꓐ ꓠꓽ ꓠꓲ ꓕꓱ ꓡꓱ ꓖꓳ ꓖꓳ ꓐꓯ ꓠꓲ ꓮꓽ ꓠꓬ ꓡꓯꓼ ꓢꓱꓽ ꓡꓰ ꓔ꓿ ꓠꓴ ꓐꓯ ꓞꓲ ꓒ ꓥꓳ ꓡ ꓥꓳ ꓐꓯ ꓠꓽ ꓠꓲ ꓮ ꓡꓲ ꓡꓲ ꓟꓲꓽ ꓟꓲ ꓢꓲ ꓙꓰ ꓦꓲ ꓠꓬꓲ ꓮ ꓠꓬ ꓕꓷꓹ ꓥꓳ ꓡ ꓠꓬ ꓖꓳ ꓠꓬ ꓧꓹ ꓩꓴ ꓗꓷ ꓢꓲ ꓠꓲ ꓔꓲ ꓟꓽ ꓖꓰ ꓥꓳ ꓐꓯ ꓠꓽ ꓠꓲ ꓠꓴ ꓜꓽ ꓘꓹ ꓥꓳ ꓐꓯ ꓢꓲ ꓠꓲ ꓠꓴ ꓖꓰ ꓛꓲ ꓠꓴ ꓐꓯ ꓞꓲ ꓙꓬ ꓡꓯꓼ ꓡꓯ ꓔꓷꓹ ꓠ ꓗꓷ ꓡꓰ ꓥꓳ ꓠꓴ ꓮꓽ ꓙꓵ ꓧꓹ ꓩꓴ ꓗꓷ ꓥꓳ ꓬꓲ ꓮ ꓡꓲ ꓶ ꓧꓳ ꓟꓽ ꓠ ꓛꓳꓽ ꓔꓲ ꓥꓳ ꓕꓳ ꓟ ꓖꓳ ꓘꓶꓸ ꓪꓽ ꓠꓬ ꓠꓴ ꓔꓯ ꓒ ꓞꓳ ꓟꓶ ꓡꓰ ꓕ ꓑꓳꓸ ꓠꓽ ꓠꓲ ꓠꓴ ꓡꓽ ꓢꓲ ꓠꓲ ꓔꓲ ꓟꓽ ꓬꓲ ꓩꓴ ꓥꓳ ꓐꓯ ꓠꓽ ꓠꓲ ꓟꓽ ꓣꓳ ꓞꓰꓹ ꓩꓴ ꓥꓳ ꓐꓯ ꓠꓽ ꓠꓲ ꓟꓲꓽ ꓕꓯꓽ ꓢ ꓙꓰ ꓟꓽ ꓠ ꓝꓴꓲ ꓕꓳ ꓟ ꓣꓳ ꓔꓯ ꓕꓱ ꓡꓰ ꓗꓹ ꓐꓯ ꓫꓵ꓿ ꓠꓴ ꓔꓯ ꓥꓳ ꓪ ꓡꓰ ꓟ ꓮꓽ ꓙꓵ ꓠꓴ ꓟꓽ ꓣꓳ ꓩꓴ ꓥꓳ ꓕ ꓑꓳꓸ ꓠꓽ ꓠꓲ ꓠꓴ ꓟꓲꓽ ꓕꓯꓽ ꓢ ꓔꓷꓹ ꓓꓰ ꓟ ꓗꓪ ꓓꓵꓽ ꓙꓰ ꓓꓴ ꓥꓳ ꓡꓳꓸ ꓡꓰ ꓕꓽ ꓥꓳ ꓡꓳꓸ ꓖꓪ ꓖꓰ ꓟ ꓗꓪ ꓖꓪ ꓗꓸ ꓘꓶꓽ ꓑꓲ ꓓꓻ ꓠꓲ ꓓꓻ ꓟꓽ ꓢꓷ ꓬꓲ ꓗꓪ ꓔꓷꓹ ꓓꓰ ꓟ ꓗꓪ ꓠꓲ ꓟꓽ ꓛꓳꓽ ꓔꓲ ꓥꓳ ꓟ ꓠꓲ ꓥꓳ ꓦꓳ ꓫꓬ ꓠꓲ ꓮ ꓡꓲ ꓥ ꓟꓲ ꓔꓷꓹ ꓟꓽ ꓠ꓿ ꓖꓳ ꓡꓱ ꓠꓬꓲ ꓣꓳ ꓔꓯ ꓠꓬꓲ ꓞꓹ ꓟ ꓣꓳ ꓔꓷꓹ ꓓꓴ ꓥꓳ ꓐꓯ ꓢꓲ ꓠꓲ ꓢꓯꓼ ꓕꓵꓼ ꓠꓬꓹ ꓓꓴ ꓟ ꓮꓽ ꓙꓵ ꓥ ꓟꓲ ꓛꓬꓹ ꓩꓴ ꓠ ꓗꓷ ꓡꓰ ꓟ ꓕꓱ ꓡꓱ ꓙꓳ ꓡꓰ ꓥꓳ꓿ ꓝꓮꓲ ꓠꓬ ꓖꓪ ꓔꓷꓹ ꓓꓰ ꓗꓪ ꓑꓲ ꓡꓰ ꓕꓯ ꓠꓴ ꓔꓯ ꓪꓳꓻ ꓞꓹ ꓟ ꓮꓽ ꓙꓵ ꓪꓳꓻ ꓞꓹ ꓪꓳ ꓫꓵꓽ ꓔꓯ ꓐꓯ ꓔꓬ ꓪꓳ ꓫꓵꓽ ꓥꓳ ꓐꓯ ꓫꓵꓽ꓿ ꓔꓷꓹ ꓟꓽ ꓠ ꓠꓹ ꓠꓴ ꓔꓯ ꓪꓳꓻ ꓞꓹ ꓪꓳ ꓫꓵꓽ ꓙꓳˍ ꓟ ꓮꓽ ꓙꓵ ꓥ ꓟꓲ ꓣꓳ ꓩꓴ ꓠ ꓗꓹ ꓥꓪ ꓠꓴ ꓤ ꓠꓱ ꓕꓯ ꓖꓽ ꓟꓶ ꓓꓰ ꓟꓵꓽ ꓪ ꓪꓴꓸ ꓡꓰ ꓗꓽ ꓠꓬꓹ ꓓꓴ ꓑꓳꓸ ꓒ ꓘꓴ ꓟ ꓟꓸ ꓒ ꓟꓸ ꓟ ꓐꓴ ꓡꓰ ꓗꓽ ꓠꓬꓹ ꓓꓴ ꓦꓬꓼ ꓠꓬꓲ ꓖꓶ ꓪꓴꓸ ꓡꓰ ꓫꓬꓹ ꓐꓷ ꓐꓬ ꓤ ꓖꓶ ꓡ ꓕꓲ ꓫꓵꓽ ꓫꓵꓽ ꓡꓯꓼ ꓫꓴ ꓤ ꓖꓶ ꓪꓴꓸ ꓟ ꓗꓪ ꓮ ꓡꓲ ꓕꓲ ꓫꓵꓽ ꓖꓶ ꓬꓰ ꓐꓯ ꓕꓯ ꓟꓴ ꓠꓴ ꓟ ꓔꓯ ꓗꓽ ꓢꓳꓽ ꓖꓶ ꓐꓯ ꓥꓳ꓿ ꓟꓴ ꓠꓴ ꓟ ꓔꓯ ꓕꓱ ꓡꓰ ꓟꓴ ꓠꓴ ꓟ ꓗꓪ ꓦꓰꓼ ꓦꓲ ꓠꓬꓲ ꓔꓷꓹ ꓓꓳ ꓫꓵꓽ ꓖꓶ ꓕꓲ ꓫꓵꓽ ꓬꓰ ꓡ ꓐꓷ꓿ ꓔꓷꓹ ꓟ ꓠꓸ ꓕꓲ ꓐꓱ ꓟ ꓠꓽ ꓠꓲ ꓦꓶꓸ ꓕꓯ ꓡꓰ ꓢꓳ ꓦ ꓡꓰ ꓟꓽ ꓢꓷ꓿ ꓬꓲ ꓖꓪ ꓪꓴꓸ ꓟ ꓶ ꓪꓴꓸ ꓟ ꓶ ꓬꓰ ꓡ ꓓꓴ ꓬꓰ ꓐꓯ ꓓꓴ ꓟ ꓢꓷꓸ ꓔ ꓢꓲ ꓠꓲ ꓢꓳ ꓦ ꓪꓴꓸ ꓫꓵꓽ ꓖꓶ ꓕꓲ ꓒꓴ ꓙꓳˍ ꓐꓷ ꓖꓪ ꓮꓽ ꓠꓬꓹ ꓡꓰ ꓔꓷꓹ ꓬꓰ ꓡꓰ ꓦꓯꓸ ꓑꓷꓼ ꓡꓰ ꓡꓰ ꓔꓷꓹ ꓗꓴꓸ ꓫꓵꓽ ꓙꓳˍ ꓐꓷ꓿ ꓥ ꓠꓽ ꓮ ꓠꓬ ꓔꓷꓹ ꓡꓰ ꓔꓷꓹ ꓥꓳ ꓕꓯ ꓟꓶ ꓠꓴ ꓟ ꓠꓲ ꓡꓲ ꓞꓹ ꓟ ꓑꓶꓸ ꓓꓴ ꓡꓰ ꓓꓳꓽ ꓡꓰ ꓪ꓿ ꓕꓲ ꓧꓪꓹ ꓔꓴ ꓡ ꓦꓲ ꓠꓲ ꓔꓷꓹ ꓠꓬꓲ ꓠꓬꓲꓽ ꓧꓪꓹ ꓓꓳꓽ ꓡꓰ꓾ ꓢ ꓧꓪꓹ ꓔꓷꓹ ꓔꓴ ꓡ ꓦꓲ ꓠꓲ ꓔꓷꓹ ꓠꓬꓲ ꓢ ꓧꓪꓹ ꓓꓳꓽ ꓡꓰ ꓕꓯ ꓪꓴ-ꓢ ꓡꓰ ꓣꓳ ꓔꓯ ꓔꓷꓹ ꓓꓰ ꓪ ꓔꓷꓹ ꓝꓲˍ ꓟ ꓘꓴꓽ ꓪ ꓕꓱ ꓡꓱ ꓫꓵꓽ ꓮꓽ ꓙꓵ ꓟꓶ ꓠꓴ ꓟ ꓶꓻ ꓩꓴ ꓗꓷ ꓐꓯ ꓫꓵꓽ ꓥꓳ꓿ ꓪꓴꓸ ꓡꓰ ꓫꓵꓽ ꓣꓱꓽ ꓢꓲ ꓠꓬꓲ ꓕꓽ ꓔꓷꓹ ꓝꓮꓲ ꓕꓲ ꓫꓵꓽ ꓮꓸ ꓫꓵ ꓬꓰ ꓖꓶ ꓡ ꓐꓯ ꓠꓬ ꓛꓳꓽ ꓒꓯꓹ ꓕꓲ ꓣꓳ ꓔ ꓕꓲ ꓛꓲ ꓒꓯꓹ ꓟ ꓞꓳ ꓩꓴ ꓡ ꓐꓷ ꓕꓯ ꓬꓲ ꓕꓲ ꓐꓽ ꓣꓳ ꓕꓲ ꓐꓽ ꓞꓳ ꓢꓲ ꓠꓲ ꓔꓷꓹ ꓝꓲ ꓗꓪ ꓙꓬ ꓧꓶꓽ ꓟ ꓠꓯ ꓠꓲ ꓗꓪ ꓛꓬ ꓦ ꓪ ꓔꓯ ꓟꓶ ꓡꓱꓼ ꓡꓱ ꓖꓳ ꓟ ꓤ ꓠꓲꓹ ꓫꓵ ꓢꓲ ꓠꓲ ꓔꓷꓹ ꓬꓰ ꓡꓳ ꓬꓰ ꓔꓯ ꓪꓴꓸ ꓡꓰ ꓥ ꓟꓲ ꓔꓷꓹ ꓟꓽ ꓠ ꓕꓯ ꓟꓽ ꓢꓳ ꓦ ꓕꓯ ꓠꓽ ꓠꓲ ꓕꓲ ꓖ ꓕꓲ ꓠꓬꓲ ꓣꓳ ꓟ ꓠꓬ ꓧꓶꓸ ꓔꓯ ꓡꓰ ꓛꓳꓽ ꓒꓯꓹ ꓬꓰ ꓘꓳ ꓔ ꓐꓴ ꓢꓲ ꓠꓲ ꓠꓴ ꓕꓲ ꓕꓳ ꓥ ꓕꓲ ꓕꓳ ꓠꓴ ꓕꓲ ꓕꓳ ꓥ ꓕꓲ ꓕꓳ ꓥ ꓐꓯ ꓦ ꓢꓲ ꓠꓲ ꓔꓷꓹ ꓬꓰ ꓕꓯ ꓠꓬ ꓖꓳ ꓜꓽ ꓓꓴ ꓟ ꓶꓻ ꓬꓲ ꓪ ꓡꓰ꓾ ꓓꓳꓻ ꓓꓴ ꓟ ꓶꓻ ꓬꓲ ꓪ ꓡꓰ꓿ ꓣꓳ ꓟꓽ ꓢꓳ ꓦ ꓢꓴ ꓕꓲ ꓩꓴ ꓟ ꓬꓲ ꓪꓴꓸ ꓕꓲ ꓕꓳ ꓮ ꓚꓳ ꓓꓳꓽ ꓬꓰ ꓠꓯ ꓕꓲ ꓧꓪꓹ ꓔꓴ ꓔꓴ ꓡ ꓶꓻ ꓓꓳꓽ ꓡꓰ ꓕꓯ ꓛꓳꓽ ꓒꓯꓹ ꓟ ꓔꓯ ꓗ ꓫꓵꓸ ꓡꓯꓽ ꓘꓳ ꓡꓯꓼ ꓶꓸ ꓡꓯꓽ ꓘꓳ ꓡꓯꓼ ꓶꓸ ꓡꓯꓽ ꓘꓳ ꓐꓯ ꓦ ꓡꓯ꓿ ꓠꓴ ꓕꓲ ꓟ ꓮꓸ ꓫꓵ ꓕꓲ ꓘꓶꓻ ꓫꓸ ꓥ ꓐꓯ ꓡꓯꓽ ꓘꓳ ꓩꓴ ꓡꓯꓼ ꓶꓸ ꓡ ꓪ ꓕꓯ ꓡꓯꓼ ꓶꓸ ꓕꓲ ꓕꓳ ꓩꓴ ꓡꓯꓽ ꓘꓳ ꓟ ꓡ ꓪ ꓕꓯ ꓜꓽ ꓓꓴ ꓟ ꓶ ꓮꓽ ꓙꓵ ꓢꓴ ꓜꓽ ꓖꓴ ꓡꓰ ꓕꓯ ꓦꓲ ꓠꓬꓲ ꓛꓲ ꓪ ꓠꓬꓲ ꓓꓳꓻ ꓫꓵꓽ ꓶ ꓮꓽ ꓙꓵ ꓓꓳꓻ ꓖꓴ ꓡꓰ ꓕꓯ ꓢꓲ ꓠꓲ ꓛꓲ ꓪ ꓕꓯ ꓕꓱ ꓡꓱ ꓔꓲ ꓬꓰ ꓠꓬꓹ ꓥꓳ ꓐꓯ ꓠꓽ ꓠꓲ ꓛꓳꓽ ꓒꓯꓹ ꓐꓴ ꓠꓬꓲ ꓟꓴ ꓗꓪ ꓔꓬ ꓢꓴ ꓕꓲ ꓐꓴ ꓟ ꓠꓬꓲ ꓚꓬꓴ ꓣꓳ ꓔꓯ ꓡꓯꓽ ꓗꓪ ꓓꓶꓽ ꓙ ꓢꓲ ꓠꓲ ꓢꓯꓼ ꓞꓲ ꓮ ꓟꓲ ꓟꓲ ꓠꓲ ꓞꓹ ꓔꓷꓹ ꓐꓯ ꓢꓯꓼ ꓖꓶ ꓠꓲꓹ ꓫꓵ ꓢꓴ ꓐꓴ ꓠꓲꓹ ꓟ ꓙꓬ ꓡꓰ ꓠ ꓠꓹ ꓗꓹ ꓮ ꓐꓶ ꓟꓸ ꓬꓲ ꓠ ꓔ ꓐꓴ ꓙꓳ ꓕꓲ ꓣꓳ ꓫꓱꓸ ꓬꓲ ꓢ ꓕꓳ ꓟ ꓔꓯ ꓠꓽ ꓠꓲ ꓔꓷꓹ ꓢꓴ ꓔꓷꓹ ꓢꓴ ꓟꓽ ꓗꓴꓸ ꓐꓷ ꓐꓯ ꓠꓹ ꓠꓹ ꓕꓱ ꓡꓱ ꓗꓹ꓿ ꓥꓳ ꓡꓱ ꓠꓬꓲ ꓕꓲ ꓟꓬ ꓫꓵꓽ ꓗꓪ ꓣꓳ ꓔꓯ ꓢꓯꓼ ꓖꓶ ꓢꓴˍ ꓟꓲ ꓙꓳˍ ꓕꓯ ꓣꓳ ꓕꓲ ꓒꓳꓹ ꓚꓳ ꓢꓯꓼ ꓕꓵꓼ ꓢꓴ ꓥ ꓟꓲ ꓣꓳ ꓖꓶ ꓢꓯꓼ ꓕꓵꓼ ꓠ ꓗꓹ ꓐꓷ꓿ ꓣꓳ ꓦꓳ-ꓟꓳ-ꓪꓷ ꓐꓯ ꓓꓴ ꓟ ꓲ ꓤ ꓐꓯ ꓓꓴ ꓟ ꓠꓴ ꓦꓲ ꓘꓴ ꓟꓬꓱꓽ ꓠꓴ ꓢꓳ ꓠ ꓗꓹ ꓪ ꓫꓵ ꓟꓬꓱꓽ ꓕꓲ ꓩꓴ ꓥꓪ ꓢꓳ ꓠ ꓗꓹ ꓪ ꓫꓵ ꓟꓬꓱꓽ ꓕꓲ ꓩꓴ ꓙꓳˍ ꓐꓷ ꓣꓳ ꓕꓲ ꓣꓳ ꓡꓰ ꓕꓲ ꓣꓳ ꓐꓯ ꓓꓴ ꓟ ꓠꓯ ꓖꓳ ꓡꓱ ꓠꓬꓲ ꓖꓳ ꓡꓱ ꓬꓰ ꓕꓯ ꓢꓲ ꓡꓰ ꓔꓷꓹ ꓓꓰ ꓗꓪ ꓕꓱ ꓡꓰ ꓔꓷꓹ ꓠꓹ ꓐꓷ ꓐꓯ ꓓꓴ ꓟ ꓪꓴꓸ ꓕꓯ ꓔꓷꓹ ꓕꓯ ꓥ ꓟꓲ ꓮꓽ ꓘꓶꓸ ꓕꓲ ꓠꓲꓹ ꓟ ꓫꓵ ꓢꓲ ꓠꓲ ꓖꓳ ꓡꓱ ꓔꓷꓹ ꓠ ꓗꓹ ꓐꓷ꓿ ꓮ ꓟꓶ ꓞꓲ ꓠꓲꓹ ꓕꓲ ꓥ ꓧꓪ ꓛꓲ 26 ꓟꓲ 26 ꓔ ꓔ ꓟ ꓠꓲ ꓟꓯ-ꓣ-ꓕꓳ ꓐꓯ ꓓꓴ ꓟ ꓟꓯ-ꓣ-ꓕꓳ ꓟ ꓠꓬ 26 ꓟꓲ ꓔꓷꓹ ꓫꓵꓽ ꓬꓲ ꓪꓽ ꓪꓴꓸ ꓡꓰ ꓔꓷꓹ ꓓꓰ ꓟ ꓮ ꓡꓲ ꓟ ꓡꓰ ꓠꓬꓲꓽ ꓙꓵꓹ ꓠꓯꓸ ꓗꓪ ꓔꓷꓹ ꓟꓽ ꓘꓴ꓿ ꓮ ꓠꓬ 10 ꓘꓳꓼ ꓔꓷꓹ ꓡꓰ ꓠꓬꓲꓽ ꓙꓵꓹ ꓕꓯ ꓢꓲˍ ꓡꓰ ꓕꓱ ꓡꓰ ꓗꓹ ꓐꓷ꓿ 10 ꓠꓲꓹ ꓘꓯ-ꓠꓬ ꓟꓵꓽ ꓗꓪ ꓚꓳ ꓯ-ꓡꓲ-ꓬꓴ-ꓘꓲ-ꓛꓳ-ꓘꓰ ꓐꓯ ꓫꓵꓽ ꓕꓲ ꓣꓳ ꓕꓲ ꓙꓵꓹ 59 ꓧꓶ 40 ꓪꓰ ꓠ ꓕꓲ꓾ ꓪꓰ ꓠ ꓕꓲ ꓐꓯ ꓕꓯ ꓝꓮꓲ ꓗꓹ ꓟ ꓔꓯ ꓐꓯ ꓫꓵꓽ ꓕꓲ ꓕꓲ ꓟ ꓕꓲ ꓙꓵꓹ 59 ꓧꓶ ꓟ ꓘꓴꓽ ꓪ ꓔꓷꓹ ꓧꓪ ꓡꓰ ꓐꓷ꓿ ꓮ ꓕꓯ ꓡꓰ ꓕꓱ ꓡꓰ ꓔꓷꓹ ꓐ ꓡ ꓢꓴ ꓟꓽ ꓙꓳ ꓠꓬꓲ ꓐꓯ ꓫꓵ꓿ ꓮ ꓡꓲ ꓐꓯ ꓢꓲ ꓧꓪ ꓡꓰ ꓥ ꓬꓲ ꓕꓱ ꓟ ꓶ ꓮꓽ ꓘꓶꓸ ꓓꓵꓽ ꓙ ꓟꓶ꓿ ꓟꓸ ꓐ ꓓ ꓟꓸ ꓐ ꓐꓹ ꓐꓲ ꓡꓰ ꓗꓳꓹ ꓕꓯ ꓪ ꓬꓲ ꓧꓶꓸ ꓕꓯ ꓙ ꓖꓴ ꓡꓯꓸ ꓟ ꓦꓬꓼ ꓠꓬꓲ ꓗꓪ ꓟꓲ ꓕꓲ ꓕꓷꓹ ꓟ 4 ꓧꓶ ꓠꓯꓸ ꓘꓪ ꓔꓷꓹ ꓧꓪ ꓠꓬꓲ ꓫꓵꓽ ꓕꓲ ꓣꓳ ꓥ꓿ ꓛꓲ ꓠꓲ ꓡꓰ ꓟꓽ ꓓꓵꓽ ꓓꓵ꓿ ꓪꓴꓸ ꓟ ꓮꓽ ꓖ ꓟꓬ ꓚꓳ ꓒ ꓛꓲ ꓡ ꓗꓪ ꓠꓲ ꓪꓴꓸ ꓡꓰ ꓢꓯꓼ ꓙꓳ ꓗꓪ ꓠꓯ ꓠꓬꓲ ꓮ ꓖ ꓛꓲ ꓠꓲ ꓟꓽ ꓓꓵꓽ ꓠꓴ꓿ ꓮ ꓟꓶ ꓡꓰ ꓟꓽ ꓧꓪ ꓬꓲ ꓐꓯ ꓟ ꓪꓴꓸ ꓟ 4 ꓧꓶ ꓠꓯꓸ ꓘꓪ ꓟ ꓕꓲ ꓟꓲ ꓟ ꓙꓳ ꓪꓴꓸ ꓡꓰ ꓓꓻ ꓢꓲ ꓐꓷ ꓠꓴ ꓜ ꓠꓬꓲ ꓠꓲ ꓫꓵꓻ ꓢꓴ ꓠꓬ ꓙꓳ ꓗꓳꓹ ꓕꓲ ꓪ ꓙꓰ ꓦꓲ ꓠꓬꓲ ꓔꓷꓹ ꓠꓬ ꓔꓷꓹ ꓓꓰ ꓪ ꓬꓲ ꓪꓴꓸ ꓡꓰ ꓧꓪ ꓬꓲ ꓚꓰꓼ ꓐꓷ꓿ ꓪꓴꓸ ꓡꓰ ꓖꓶ ꓟꓯ-ꓣ-ꓕꓳ ꓕꓳ ꓟ ꓕꓲ ꓙꓵꓹ 59 ꓧꓶ 40 ꓝꓮꓲ ꓗꓹ ꓟ ꓘꓴꓽ ꓪ ꓔꓷꓹ ꓐ ꓡ ꓫꓵꓽ ꓟ ꓕꓳ ꓟ ꓮ ꓡꓲ ꓐꓯ ꓢꓲ ꓠꓬꓲ ꓬꓰ ꓥ ꓐꓯ ꓕꓯ ꓕꓲ ꓡꓰ ꓬꓰ ꓐꓷ꓿ ꓬꓲ ꓕꓲ ꓣꓳ ꓪ ꓟꓽ ꓔꓷꓹ ꓐꓷ꓿ ꓬꓲ ꓛꓳꓽ ꓒꓯꓹ ꓧꓪ꓾ ꓬꓲ ꓛꓳꓽ ꓒꓯꓹ ꓧꓪ ꓢꓲ ꓠꓲ ꓟꓲꓽ ꓕꓯꓽ ꓫꓵ ꓕꓲ ꓣꓳ ꓔꓷꓹ꓿ ꓪꓴꓸ ꓟ ꓗꓸ ꓠꓯꓸ ꓫꓵ ꓕꓳ ꓗꓪ ꓕꓲ ꓣꓳ ꓕꓳ ꓗꓪ ꓕꓲ ꓣꓳ ꓔꓷꓹ꓿ ꓬꓲ ꓠꓽ ꓠꓲ ꓡꓲ ꓣꓳ ꓕꓲ ꓣꓳ ꓟ ꓪꓴꓸ ꓟ ꓑ ꓕꓲ ꓡꓰ ꓠꓬꓲ ꓝꓮꓲ ꓕꓲ ꓣꓳ ꓠꓬꓲꓽ ꓣꓳ ꓗꓸ ꓠꓯꓸ ꓫꓵ ꓪ ꓞꓲ ꓪꓴꓸ ꓡꓰ ꓔꓷꓹ ꓢꓲ ꓠꓲ ꓔꓷꓹ ꓙ ꓡꓯ ꓥ ꓥ ꓕꓳ ꓟ ꓕꓯ ꓧꓪꓸ ꓬꓲ ꓝꓲ ꓠꓲꓹ ꓫꓵ ꓥ꓿ ꓕꓲ ꓠꓬ 10 ꓘꓳꓼ ꓕꓲ ꓠꓬ 8 ꓘꓳꓼ ꓠꓬꓲꓽ ꓙꓵꓻ ꓠꓯꓸ ꓗꓪ ꓮ ꓡꓲ ꓟꓸ ꓡꓰ ꓔꓷꓹ ꓧꓪ ꓟꓽ ꓘꓴ ꓟ ꓕꓳ ꓟ ꓮꓸ ꓫꓵ ꓕꓲ ꓫꓵꓽ ꓥ꓿ ꓮ ꓡꓲ ꓐꓯ ꓢꓲ ꓕꓳ ꓟ ꓕꓯ ꓧꓪꓸ ꓬꓲ ꓝꓲ ꓡꓯ ꓐꓯ ꓣꓳ ꓖꓪ ꓙꓱ ꓡꓯ ꓘꓳ ꓠꓬꓲ ꓬꓲꓻ ꓙ ꓡꓯ ꓘꓳ ꓡꓯ ꓐꓯ ꓢꓲ ꓠꓲ ꓔꓷꓹ ꓩꓴ ꓡ ꓕꓯ ꓮ ꓡꓲ ꓗꓷ ꓡꓰ ꓐꓷˍ ꓐꓯ ꓕꓯ ꓬꓲ ꓪꓴꓸ ꓕꓲ ꓣꓳ ꓟ ꓠꓲ ꓟꓲꓽ ꓦꓲ ꓟ ꓔꓯ ꓘꓶꓽ ꓩꓴ ꓡ ꓐꓷ ꓕꓯ ꓟꓲꓽ ꓦꓲ ꓟ ꓣꓳ ꓔꓯ ꓗꓽ ꓢꓴ ꓥ ꓠꓬꓲ꓿ ꓪꓴꓸ ꓪ ꓠꓲ ꓔꓷꓹ ꓮꓽ ꓘꓶꓸ ꓔꓷꓹ ꓢꓴ ꓠꓽ ꓠꓲ ꓐꓯ ꓞꓲ ꓡꓲ ꓣꓳ ꓕꓲ ꓡꓰ ꓕꓲ ꓡꓰ ꓕꓴ ꓕꓴ ꓟꓽ ꓖꓪ ꓟ ꓬꓲ ꓪ꓿ ꓮꓽ ꓘꓶꓸ ꓐꓽ ꓡꓰ ꓫꓵꓽ ꓖꓪ ꓖꓪ ꓟ ꓖꓪ ꓕꓲ ꓡꓰ ꓕꓲ ꓧꓪ ꓟ ꓖꓪ ꓢꓲ ꓠꓲ ꓔꓷꓹ ꓫꓵꓽ ꓥꓳ꓿ ꓪꓴꓸ ꓕꓯ ꓠꓬ ꓟꓲꓽ ꓕꓯꓽ ꓢꓲ ꓕꓲ ꓣꓳ ꓟ ꓠꓲ ꓟꓲꓽ ꓦꓲ ꓟ ꓠꓬꓲꓽ ꓐꓶꓽ ꓘꓶꓽ ꓩꓴ ꓡ꓾ ꓬꓲ ꓒ ꓕꓲ ꓠꓬꓲꓽ ꓣꓳ ꓟ ꓠꓲ ꓝꓮꓲ ꓕꓲ ꓧꓪ ꓘꓶꓽ ꓩꓴ ꓡ꓿ ꓬꓲ ꓡꓲ ꓣꓳ ꓕꓲ ꓣꓳ ꓟ ꓘꓴꓽ ꓗꓷ ꓖꓪ ꓟꓲꓽ ꓦꓲ ꓟꓲꓽ ꓦꓲ ꓡꓰ ꓟꓽ ꓓꓶꓽ ꓡ ꓪꓳ ꓫꓵꓽ ꓗꓪ ꓔꓷꓹ ꓠꓬ ꓪ ꓕꓯ ꓮꓽ ꓘꓶꓸ ꓓꓵꓽ ꓙ ꓟꓶ ꓓꓴ ꓥ ꓟꓲ ꓟꓲꓽ ꓦꓲ ꓟ ꓕꓱ ꓡꓰ ꓙꓽ ꓬꓲ ꓛꓳꓽ ꓒꓯꓹ ꓫꓵꓽ ꓪꓽ ꓟ ꓡꓰ ꓕꓱ ꓡꓰ ꓮꓽ ꓙꓵ ꓘꓶꓽ ꓩꓴ ꓡ ꓟ ꓘꓴꓽ ꓔꓷꓹ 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 ꓢꓲ ꓠꓲ ꓗꓪ ꓡꓳꓹ ꓬꓲ ꓟ ꓗꓪ ꓛꓲ ꓡꓳ ꓐꓯ ꓕꓯ ꓬꓲ ꓪꓽ ꓠꓬ ꓖꓪ ꓬꓲ ꓘꓶꓽ ꓕꓱ ꓡꓰ ꓕꓲ ꓣꓳ ꓕꓲ ꓛꓱꓽ ꓕꓲ ꓫꓵꓽ ꓣꓳ ꓟ ꓕꓱ ꓡꓰ ꓧꓹ ꓩꓴ ꓡ ꓕꓯ ꓡꓳꓹ ꓬꓲ ꓕꓲ ꓚ ꓟ ꓕꓯ ꓔꓷꓹ ꓩꓴ ꓡ ꓕꓯ ꓠꓬꓲꓽ ꓙꓵꓻ ꓠꓯꓸ ꓗꓪ ꓔꓷꓹ ꓟꓶ ꓡꓰ ꓐꓷ꓿ ꓐꓯ ꓠꓲꓹ ꓫꓵˍ ꓟ ꓠꓬ ꓛꓳꓽ ꓒꓯꓹ ꓛꓳꓽ ꓤ ꓙꓳ ꓠ ꓗꓹ ꓐꓷ ꓣꓳ ꓔꓷꓹ ꓓꓰ ꓕꓱ ꓟ ꓘꓴꓽ ꓪ ꓔꓷꓹ ꓔꓬ ꓕꓯ ꓣꓳ ꓞꓳ ꓙꓳ ꓟ ꓦꓬꓼ ꓠꓬꓲ ꓕꓱ ꓟ ꓘꓴꓽ ꓪ ꓠꓴ ꓕꓲ ꓣꓳ ꓡꓰ ꓟꓽ ꓥ꓿ ꓠꓴ ꓕꓲ ꓣꓳ ꓡꓰ ꓓꓻ ꓡꓰ ꓓꓳ ꓫꓵꓽ ꓧꓪꓸ ꓡꓰ ꓓꓳ ꓫꓵꓽ ꓳ ꓠꓬꓲ ꓡꓰ ꓕꓽ ꓘꓳ ꓒꓬꓱ ꓟꓽ ꓓ꓿ ꓠꓬꓲꓽ ꓙꓵꓻ ꓠꓯꓸ ꓘꓪ ꓮ ꓡꓲ ꓟ ꓡꓰ ꓔꓷꓹ ꓧꓪ ꓟꓽ ꓘꓴ꓿ ꓖꓳ ꓡꓱ ꓥ ꓟꓲ ꓕꓲ ꓕꓲ ꓣꓳ ꓟ ꓘꓰꓸ ꓠꓬ ꓪ ꓝꓳ ꓯ-ꓡꓲ-ꓬꓴ-ꓘꓲ-ꓒ-ꓛꓳ-ꓘꓰ ꓐꓯ ꓕꓲ ꓣꓳ ꓟ ꓧꓪ ꓡꓰ ꓟ ꓠꓬ ꓛꓳꓽ ꓒꓯꓹ ꓙꓳ ꓙꓳ ꓔꓷꓹ ꓪ ꓝꓳ ꓖꓳ ꓡꓱ ꓧꓪ ꓡꓰ ꓐꓷ ꓐꓱ ꓫꓵ꓿ ꓖꓳ ꓡꓱ ꓠꓬꓲ ꓣꓳ ꓔꓷꓹ ꓓꓰ ꓕꓱ ꓟ ꓘꓴꓽ ꓪ ꓫꓵꓽ ꓤ ꓧꓪ ꓤ ꓐꓴ ꓬꓲꓼ ꓤ ꓠꓬꓲ ꓤ ꓐꓴ ꓡ ꓠꓹ ꓟ ꓦꓬꓼ ꓠꓬꓲ ꓣꓳ ꓔꓯ ꓬꓲ ꓫꓵꓼ ꓕꓲ ꓓꓰ ꓪꓴ-ꓢ ꓚꓰꓼ ꓖꓶ ꓡꓺꓳ ꓐꓰ ꓥꓪ ꓠꓽ ꓙꓲˍ ꓥꓳ꓿ ꓬꓲ ꓫꓵꓼ ꓕꓲ ꓓꓰ ꓕꓱ ꓟ ꓘꓴꓽ ꓪ ꓠꓬ ꓣꓳ ꓖꓳ ꓡꓯꓽ ꓘꓳ ꓢꓲ ꓔꓲ ꓡꓯꓼ ꓒꓯꓹ ꓖꓳ ꓡꓯꓽ ꓘꓳ ꓢꓲ ꓔꓲ ꓔꓷꓹ ꓬꓰ ꓠ ꓗꓹ ꓐꓷ꓿ ꓠꓴ ꓕꓲ ꓣꓳ ꓥ ꓕꓲ ꓣꓳ ꓡꓰ ꓧꓪ ꓡꓰ ꓓꓻ ꓫꓵꓽ ꓟꓽ ꓥ ꓐꓷ꓿ ꓖꓳ ꓡꓱ ꓠꓬꓲ ꓕꓱ ꓡꓱ ꓜꓲꓼ ꓡꓯꓽ ꓘꓳ ꓟ ꓘꓴ ꓜꓲ ꓞꓳ ꓐꓴ ꓜꓲꓼ ꓡꓯꓽ ꓘꓳ ꓘꓴ ꓜꓲꓼ ꓔ ꓟ ꓪꓴ-ꓢ ꓤ ꓠꓱ ꓐꓴ ꓡꓰ ꓔꓲ ꓟꓽ ꓧꓳꓽ ꓟꓸ ꓖꓶ ꓥꓳ ꓐꓯ ꓠꓽ ꓠꓲ ꓟꓲ ꓠꓯ ꓕꓱ ꓟ ꓥꓳ ꓡꓳꓸ ꓓꓴ ꓙꓳ ꓠꓹ ꓠꓹ ꓗꓹ ꓟꓽ ꓙꓳ ꓟꓽ ꓔꓶ ꓡꓰꓳ꓿ ꓓꓵꓽ ꓙꓽ ꓗꓴꓸ ꓢꓴ ꓮꓽ ꓙꓵ ꓢꓷꓸ ꓠꓲꓹ ꓙꓳ ꓢꓴ ꓮꓽ ꓙꓵ ꓒꓴ ꓙꓳ ꓢꓴ ꓮꓽ ꓙꓵ ꓮꓸ ꓫꓵ ꓡꓰ ꓬꓲ ꓟꓽ ꓠ ꓡꓰ ꓢꓲ ꓠꓲ ꓕꓱ ꓡꓱ ꓛꓲ ꓝꓲꓸ ꓖꓶ ꓡꓰ ꓟ ꓦꓬꓼ ꓠꓬꓲ ꓗꓪ ꓘꓴ ꓜꓲ ꓞꓳ ꓐꓴ ꓡꓰ ꓟꓽ ꓧꓳꓽ ꓟꓸ ꓖꓶ ꓥꓳ ꓐꓯ ꓠꓽ ꓠꓲ ꓔꓷꓹ ꓓꓰ ꓕꓱ ꓟ ꓗꓪ ꓮ ꓡꓲ ꓟ ꓡꓰ ꓔꓷꓹ ꓧꓪ ꓡꓰ ꓢꓴ ꓙꓳ ꓡ ꓙꓳ ꓟꓽ ꓗꓹ ꓐꓷ ꓐꓯ ꓓꓴ ꓟ ꓠꓯ꓿ ꓖꓳ ꓡꓱ ꓠꓬꓲ ꓠꓴ ꓖꓶ ꓧꓪ ꓡꓰ ꓝꓲ ꓥꓪ ꓖꓶ ꓧꓪ ꓡꓰ ꓝꓲ ꓣꓳ ꓮꓽ ꓙꓵ ꓔꓯ ꓧꓪ ꓡꓰ ꓝꓲ ꓐꓯ ꓢꓲ ꓠꓲ ꓠꓬꓲ ꓟꓴ ꓗꓴꓸ ꓪ ꓝꓳ ꓔꓷꓹ ꓧꓪ ꓡꓰ ꓢꓴ ꓕꓲ ꓐꓴ ꓟ ꓥ ꓟꓲ ꓡꓯꓼ ꓗꓪ ꓓꓶꓽ ꓔꓬ꓿ ꓠꓴ ꓟꓽ ꓧꓪ ꓡꓰ ꓠꓬ ꓥꓪ ꓠꓴꓽ ꓡꓰ ꓟꓽ ꓧꓪ꓿ ꓕꓱ ꓡꓱ ꓐꓯ ꓠꓬ ꓐꓳ ꓟ ꓦꓲ-ꓐꓱ-ꓣꓴ 11 ꓕꓱ 39 ꓝꓲꓸ 40 ꓝꓲꓸ ꓟ ꓔꓯ ꓔꓱꓹ ꓠꓬ ꓕꓯ ꓠꓴ ꓟꓽ ꓧꓪꓸ ꓡꓰ ꓚꓰꓼ ꓥꓳ ꓐꓯ ꓥ ꓖꓶ ꓟꓽ ꓧꓪꓸ ꓡꓰ ꓦꓴ ꓠꓬꓹ ꓢꓲ ꓐꓯ ꓖꓶ ꓦ ꓐꓳ ꓠꓬꓲ ꓜꓴ ꓟ ꓔꓯ ꓮ ꓐꓱ ꓖꓶ ꓠꓳ-ꓪ ꓖꓶ ꓬꓲ-ꓠꓳ ꓖꓶ ꓮ-ꓐ-ꓡ-ꓦ ꓖꓶ ꓢ-ꓣ ꓖꓶ ꓟꓳ-ꓫꓲ ꓖꓶ ꓓ-ꓪꓵ ꓖꓶ ꓮꓽ ꓙꓵ ꓜꓲꓽ ꓠꓬꓹ ꓢꓲ ꓬꓲ ꓗꓪ ꓦꓲ ꓬꓰ ꓢꓲ ꓙꓱ ꓜꓴ ꓟ ꓟꓽ ꓑꓰ ꓡ ꓢꓲ ꓙꓱ ꓕꓲ ꓜꓴ ꓟ ꓟꓽ ꓧꓪꓸ ꓡꓰ ꓢꓲ ꓕꓱ ꓟ ꓪꓴꓸ ꓠꓬꓲ ꓪꓽ ꓠꓬ ꓢꓯꓼ ꓖꓶ ꓠꓲꓹ ꓫꓵˍ ꓟ ꓠꓬ ꓕꓱ ꓟ ꓪꓴꓸ ꓠꓬꓲ ꓠꓴ ꓔꓯ ꓠꓴ ꓟꓽ ꓧꓪꓸ ꓡꓰ ꓠꓬ ꓬꓲ ꓡꓰ ꓟꓽ ꓧꓪꓸ ꓡꓰ꓾ ꓠꓴ ꓟꓽ ꓡꓳꓹ ꓬꓰ ꓠꓬ ꓬꓲ ꓡꓰ ꓟꓽ ꓡꓳꓹ ꓬꓰ꓿ ꓕꓱ ꓡꓱ ꓗꓹ ꓧꓪ ꓠꓬꓲ ꓟꓴꓽ ꓗꓪ ꓔꓬ ꓢꓴ ꓐꓴ ꓡꓰ ꓣꓳ ꓐꓰ ꓕꓲ ꓧꓪꓽ ꓣꓳ ꓐꓰ ꓕꓲ ꓠꓲꓹ ꓡꓶꓽ꓾ ꓣꓳ ꓟꓲ ꓛꓬ ꓗꓪ ꓔꓬ ꓢꓴ ꓐꓴ ꓡꓰ ꓟꓴꓽ ꓗꓪ ꓐꓰ ꓕꓲ ꓠꓲꓹ ꓡꓶꓽ꓿ ꓕꓱ ꓡꓱ ꓙꓬ ꓡꓯꓽ ꓘꓳ ꓔ ꓐꓷ ꓐꓯ ꓓꓴ ꓟ ꓔꓯ ꓕꓱ ꓡꓱ ꓟꓳꓻ ꓥ ꓐꓯ ꓓꓴ ꓟ꓿ ꓖꓳ ꓕꓯ ꓔꓷꓹ ꓓꓰ ꓪ ꓔꓷꓹ ꓢꓴ ꓐꓴ ꓠꓬ ꓟꓲꓽ ꓕꓯꓽ ꓢꓲ ꓬꓲ ꓟꓶ ꓠꓹ ꓟ ꓡꓯꓼ ꓫꓴ ꓔꓯ ꓮ ꓡꓲ ꓐꓯ ꓡꓳꓹ ꓬꓰ ꓟ ꓗꓪ ꓛꓲ ꓤ ꓕꓲ ꓟ ꓔꓶꓸ ꓔ ꓟ ꓔꓯ ꓠꓬ ꓢꓲꓽ ꓠꓬ ꓔ ꓥ ꓔꓱꓹ ꓠꓬꓲ ꓢꓲ ꓠꓬꓲ ꓔꓷꓹ ꓐꓷ꓿ ꓕꓲ ꓕꓲ ꓛꓱꓽ ꓔꓱꓹ ꓠꓬꓲ ꓖꓳ ꓕꓲ ꓛꓱꓽ ꓔꓱꓹ ꓠꓬꓲ ꓮ ꓡꓲ ꓕꓲ ꓣꓳ ꓟ ꓖꓼ ꓑꓲ ꓡ ꓥ ꓢꓲ ꓐꓯ ꓕꓲ ꓣꓳ ꓟ ꓡꓰ ꓔꓷꓹ ꓧꓪ ꓬꓲ ꓟꓽ ꓠ ꓐꓷ꓿ ꓟꓲꓽ ꓕꓯꓽ ꓢꓲ ꓡꓰ ꓕꓲ ꓡꓰ ꓔꓱꓹ ꓠꓬꓲ ꓠ ꓗꓹ ꓐꓷ꓿ ꓔꓴ ꓗꓪ ꓕꓲ ꓕꓲ ꓕꓱ ꓟ ꓘꓴꓽ ꓣꓳ ꓔꓯ ꓢꓯꓼ ꓖꓶ ꓟ ꓟꓽ ꓟꓲ ꓣꓳ ꓟꓬ ꓢꓲꓽ ꓠꓬ ꓢꓲ ꓒꓽ ꓬꓰ-ꓢꓴ ꓔꓯ ꓔ ꓥ ꓐꓰ ꓡꓳꓸ ꓔ ꓕꓱ ꓡꓱ ꓐꓯ ꓐꓷ꓿ ꓧꓶꓸ ꓕꓯ ꓟ ꓔꓯ ꓠꓽ ꓠꓲ ꓔ ꓥ ꓐꓯ ꓕꓲ ꓘꓶꓽ ꓟ ꓓꓻ ꓡꓳ꓿ ꓕꓱ ꓗꓪ ꓠꓽ ꓠꓲ ꓡꓳꓸ ꓠꓬꓲ ꓕꓱ ꓡꓱ ꓡꓰ ꓐꓯ ꓐꓷ꓿ ꓬꓲ ꓚꓰ ꓥꓳꓽ ꓗꓪ ꓠꓬ ꓠꓴ ꓕꓱ ꓡꓱ ꓠꓴ ꓠꓬ ꓢꓶꓽ ꓟ ꓕꓱ ꓕꓲ ꓙꓱ ꓔꓬ ꓟ ꓗꓪ ꓚꓳ ꓕꓱ ꓡꓱ ꓔꓱꓹ ꓠꓬꓲ ꓐꓯ ꓫꓵꓽ ꓕꓲ ꓘꓶꓽ ꓣꓱꓽ ꓐꓷ꓿ ꓢꓲ ꓒꓽ ꓬꓰ-ꓢꓴ ꓠꓬꓲ ꓗꓪ ꓕꓱ ꓡꓱ ꓠꓴ ꓟꓲꓽ ꓕꓯꓽ ꓢꓲ ꓪ ꓔꓬ ꓟ ꓡꓰ ꓐꓰ ꓠꓴ ꓮꓸ ꓫꓵ ꓬꓰ ꓐꓯ ꓡꓰ ꓕꓱ ꓡꓱ ꓔꓶ ꓙꓱꓼ ꓟ ꓔꓯ ꓔꓱꓹ ꓠꓬꓲ ꓐꓯ ꓫꓵꓽ꓾ ꓡꓳꓹ ꓬꓲ ꓓꓴ ꓟ ꓔꓯ ꓔꓱꓹ ꓠꓬꓲ ꓐꓯ ꓫꓵꓽ꓾ ꓠꓴ ꓟꓶ ꓠꓹ ꓟ ꓟ ꓔꓯ ꓔꓱꓹ ꓠꓬꓲ ꓐꓯ ꓫꓵꓽ꓿ ꓣꓳ ꓟꓶ ꓠꓹ ꓟ ꓠꓬ ꓢꓲ ꓒꓽ ꓬꓰ-ꓢꓴ ꓟꓶ ꓠꓹ ꓟ ꓢꓯꓼ ꓕꓵꓼ ꓔꓬ ꓫꓵꓽ ꓥ ꓠꓬꓲ ꓬꓲ ꓔꓯ ꓔ ꓥ ꓐꓰ ꓡꓳꓸ ꓠꓬꓲ ꓕꓱ ꓡꓱ ꓐꓯ ꓕꓲ ꓪ ꓟ꓿ ꓠꓴ ꓮꓸ ꓫꓵ ꓬꓲ ꓔꓬ ꓥꓳ ꓐꓯ ꓗꓷ ꓔ ꓥ ꓕꓱ ꓡꓱ ꓬꓲ ꓔꓯ ꓡꓰ ꓡꓳꓸ ꓠꓬꓲ ꓐꓰ ꓕꓲ ꓕꓲ ꓘꓶꓽ ꓟ ꓣꓱꓽ ꓥ꓿ ꓮꓽ ꓘꓶꓸ ꓣꓳ ꓚꓰꓼ ꓟ ꓕꓲ ꓕꓲ ꓘꓶꓽ ꓥꓳ꓿ ꓮꓸ ꓫꓵ ꓪꓴꓸ ꓠꓬꓲ ꓣꓳ ꓬꓲ ꓔꓯ ꓡꓰ ꓡꓳꓸ ꓠꓬꓲ ꓠ ꓗꓹ꓿ ꓮꓸ ꓫꓵ ꓪꓴꓸ ꓠꓬꓲ ꓕꓳ ꓗꓪ ꓔꓱꓹ ꓠꓬꓲ ꓖꓳ ꓗꓪ ꓔꓱꓹ ꓠꓬꓲ ꓪꓽ ꓐꓶꓽ ꓔꓬ ꓢꓲ ꓔꓷꓹ ꓟꓽ ꓠ ꓟ ꓮꓸ ꓫꓵ ꓪꓴꓸ ꓠꓬꓲ ꓣꓳ ꓔꓯ ꓡꓰ ꓡꓳꓸ ꓝꓲˍ ꓔꓱꓹ ꓠꓬꓲ ꓝꓲˍ ꓐꓯ ꓕꓯ ꓠꓬ ꓙ ꓪꓴꓸ ꓕꓴ ꓢꓴ ꓟꓽ ꓬꓲ ꓥꓳ ꓐꓯˍ ꓟ ꓕꓳ ꓗꓪ ꓠꓴ ꓟꓽ ꓔꓷꓹ ꓠꓬꓲ ꓕꓯ ꓡꓰ ꓬꓲ ꓔꓷꓹ ꓠꓬꓲ ꓫꓵꓽ ꓕꓲ ꓓꓰ꓾ ꓠꓴ ꓟꓽ ꓖꓰ ꓠꓬꓲ ꓕꓯ ꓡꓰ ꓬꓲ ꓖꓰ ꓪ ꓡꓰ ꓫꓵꓽ ꓕꓲ ꓓꓰ꓾ ꓕꓲ ꓡꓰ ꓫꓵꓽ ꓔꓯ ꓐꓯ ꓐꓳ ꓙ ꓪꓴꓸ ꓕꓴ ꓢꓴ ꓟꓵꓽ ꓫꓵꓽ ꓧꓪ ꓢꓴ ꓕꓲ ꓡꓰ ꓐꓯ꓿ ꓥꓪ ꓠꓴꓽ ꓗ ꓑꓳꓸ ꓟꓵꓽ ꓪ ꓔꓬ ꓕꓯ ꓑꓲ ꓠꓴ ꓜꓳꓽ ꓕꓲ ꓟꓵꓽ ꓪ ꓕꓱ ꓡꓰ ꓮꓽ ꓟꓬꓹ ꓘꓳ ꓔꓬ ꓪ ꓡꓰ ꓕꓯ ꓕꓲ ꓖ ꓡꓰ ꓕꓲ ꓖ ꓕꓲ ꓖ ꓡꓰ ꓕꓲ ꓖ ꓬꓲ ꓟꓬꓱ ꓮꓽ ꓙꓵ ꓡꓰ ꓠꓬꓲ ꓧꓶꓸ ꓕꓯ ꓙꓰ ꓗꓷ ꓕꓲ ꓣꓳ ꓟ ꓟꓬꓱ ꓟꓬꓱ ꓖꓶ ꓔ ꓟ ꓙꓳ ꓐꓷ ꓔꓯ꓿ ꓮ ꓙꓬ ꓕꓲ ꓓꓴꓽ ꓟ ꓛꓪꓽ ꓶꓼ ꓡꓳ ꓙꓳ ꓔꓯ꓾ ꓛꓪꓽ ꓶꓼ ꓐꓯ ꓫꓵꓽ ꓕꓲ ꓣꓳ ꓧꓶꓸ ꓕꓯ ꓓꓳ ꓠꓬꓲ ꓐꓷ ꓗꓪ ꓬꓲ ꓧꓶꓸ ꓕꓯ ꓑꓰ ꓢꓲ ꓠꓲ ꓬꓲ ꓔꓯ ꓟꓲ ꓶ ꓦ ꓫꓵꓽ ꓪꓴꓸ ꓡꓰ ꓙꓳ꓿ ꓪꓴꓸ ꓡꓰ ꓠꓬꓲ ꓟꓲ ꓓꓳꓽ ꓕꓲ ꓫꓵꓽ ꓥ ꓐꓷ꓿ ꓟꓲ ꓕꓯꓽ ꓢꓯꓸ ꓙ ꓪꓴꓸ ꓕꓴ ꓢꓴ ꓕꓲ ꓣꓳ ꓟ ꓠꓬ ꓪꓴꓸ ꓡꓰ ꓬꓲ ꓔꓯ ꓪꓴꓸ ꓡꓰ ꓟꓲ ꓶ ꓫꓵꓽ ꓕꓲ ꓫꓵꓽ ꓙꓳ ꓐꓷ꓿ ꓪꓴꓸ ꓡꓰ ꓠꓬꓲ ꓦ ꓚꓱꓹ ꓕꓱ ꓟ ꓘꓴꓽ ꓪ ꓠꓴ ꓟꓽ ꓙꓰ ꓠꓬꓲ ꓥꓪ ꓟꓽ ꓙꓰ ꓠꓬꓲ ꓮ ꓡꓲ ꓕꓲ ꓣꓳ ꓟ ꓧꓶꓸ ꓕꓯ ꓙꓰ ꓠꓬꓲ ꓐꓷ꓿ ꓢꓲ ꓒꓽ ꓬꓰ-ꓢꓴ꓿ ꓪꓴꓸ ꓡꓰ ꓠꓬꓲ ꓬꓲ ꓔꓯ ꓔꓱꓹ ꓠꓬꓲ ꓐꓯ ꓓꓴ ꓟ ꓠꓬ ꓬꓲ ꓗꓸ ꓠꓯꓸ ꓛꓳ ꓙꓰ ꓐꓯ ꓫꓵꓽ꓿ ꓬꓲ ꓕꓲ ꓕꓳꓼ ꓠꓬ ꓠꓴ ꓕꓲ ꓕꓳꓼ꓾ ꓬꓲ ꓛꓲ ꓓꓴ ꓪ ꓖꓼ ꓬꓲ ꓐꓯ ꓓꓴ ꓕꓲ ꓫꓵꓽ ꓟ ꓖꓳ ꓡꓱ ꓬꓰ ꓙꓰ ꓥꓳ ꓐꓯ ꓠꓬꓲ ꓠꓴ ꓖꓳ ꓗꓪ ꓪꓴꓸ ꓡꓰ ꓛꓲ ꓠꓹ ꓥ ꓐꓯ ꓓꓴ ꓟ ꓝꓮꓲ ꓠꓬ ꓬꓲ ꓠꓬ ꓣꓳ ꓙꓵꓻ ꓠꓲꓹ ꓕꓱ ꓟ ꓔꓯ ꓣꓳ ꓓꓰ ꓡꓰ ꓗꓪ ꓛꓲ ꓫꓬꓹ ꓑꓱ ꓖꓶ ꓢꓴ ꓕꓲ ꓣꓳ ꓟ ꓥꓳ ꓐꓯ ꓫꓵ꓿ ꓙꓵꓻ ꓠꓲꓹ ꓕꓱ ꓟ ꓥ ꓟꓲ ꓕꓱ ꓡꓰ ꓮꓽ ꓔꓳ ꓕꓱ ꓡꓰ ꓝꓮꓲ ꓖꓶ ꓡ ꓕꓲ ꓖꓼ ꓟ ꓟꓽ ꓥ ꓐꓷ꓿ ꓠꓴ ꓔꓯ ꓥ ꓟꓲ ꓐꓹ ꓖꓶ ꓦ꓾ ꓥ ꓔꓯ ꓥ ꓟꓲ ꓐꓹ ꓖꓶ ꓡꓳ꓿ ꓪꓴꓸ ꓡꓰ ꓥ ꓟꓲ ꓙꓵꓻ ꓠꓲꓹ ꓕꓱ ꓟ ꓔꓯ ꓠꓴ ꓡꓰ ꓮꓸ ꓔꓳ ꓕꓲ ꓟ ꓟꓽ ꓫꓵ ꓠꓹ ꓟ ꓕꓱ ꓡꓱ ꓟꓵ ꓠ ꓗꓹ ꓟ ꓡꓰ ꓐꓰ ꓙꓵꓻ ꓠꓲꓹ ꓕꓱ ꓟ ꓔꓯ ꓥ ꓟꓲ ꓠꓴ ꓡꓰ ꓕꓱ ꓡꓱ ꓟꓵ ꓢꓯꓸ ꓡ ꓠ ꓗꓹ ꓪ ꓫꓵ ꓕꓲ ꓫꓵ꓿ ꓣꓳ ꓔꓯ ꓟꓬꓱꓽ ꓕꓲ ꓩꓴꓸ ꓕꓱ ꓡꓱ ꓖꓶ ꓔ꓿ ꓙꓵꓻ ꓠꓲꓹ ꓕꓱ ꓟ ꓔꓯ ꓟꓵ ꓢꓯꓸ ꓡ ꓢꓴ ꓕꓲ ꓣꓳ ꓟ ꓠꓬꓲ ꓢꓲ ꓒꓽ ꓬꓰ-ꓢꓴ ꓥ ꓐꓷ ꓕꓱ ꓡꓱ ꓐꓯ ꓔ꓿ ꓣꓳ ꓗꓪ ꓚꓳ ꓢꓳ ꓓꓴ ꓕꓲ ꓫꓵ꓿ ꓗ ꓑꓳꓸ ꓟꓵ ꓠꓽ ꓤ ꓟꓶ ꓤ ꓐꓴ ꓠꓲꓹ ꓟꓲ ꓪꓽ ꓟꓯꓸ ꓥ ꓠꓬꓲ ꓪꓽ ꓖꓶ ꓐꓯ ꓠꓲ ꓟꓹ ꓟ ꓦꓬꓼ ꓠꓬꓲ ꓐꓯ ꓕꓯ ꓮꓸ ꓔꓳꓸ ꓟꓽ ꓫꓵ ꓠꓹ ꓟ ꓟꓵ ꓢꓯꓸ ꓦꓵ ꓢꓯꓸ ꓔꓬ ꓢꓴ ꓐꓴ ꓥ ꓫꓵ ꓤ ꓟꓶ ꓤ ꓐꓴ ꓗ ꓑꓳꓸ ꓟꓵ ꓠꓽ ꓮ ꓠꓱ ꓟ ꓦꓬꓼ ꓠꓬꓲ ꓠꓬ ꓠꓴ ꓕꓱ ꓡꓱ ꓮ ꓡꓲ ꓐꓯ ꓛꓬꓹ ꓙꓱꓼ ꓡꓰ ꓮꓽ ꓘꓶꓸ ꓟꓽ ꓙꓳ꓿ ꓮ ꓟꓶ ꓮ ꓖꓯ ꓠꓴ ꓬꓲ ꓪꓽ ꓬꓯꓼ ꓛꓲ ꓢꓴ ꓐꓴ ꓮ ꓖꓯ ꓑ ꓔ ꓤ ꓑ ꓔ ꓕꓱ ꓡꓱ ꓒꓴ ꓠꓬ ꓪ ꓪꓴꓸ ꓡꓰ ꓙꓳ ꓪ꓿ ꓠꓴ ꓪꓽ ꓦꓲ ꓘꓴ ꓮ ꓖꓶ ꓪꓴꓸ ꓫꓬ ꓓꓰ ꓣꓱꓽ ꓠꓬ ꓐꓷ ꓪ꓿ ꓬꓯꓼ ꓛꓲ ꓮ ꓠꓯꓹ ꓟꓽ ꓐꓯ ꓪꓴꓸ ꓡꓰ ꓮ ꓟꓶ ꓪꓴꓸ ꓟ ꓠꓲ ꓕꓲ ꓮꓸ ꓔꓳꓸ ꓟ ꓟꓽ ꓞꓲ ꓟꓽ ꓓ ꓪ ꓫꓵ ꓮ ꓡꓲ ꓟ ꓡꓰ ꓪꓴꓸ ꓡꓰ ꓟꓯꓼ ꓚꓳ ꓥꓳ꓿ ꓪꓴꓸ ꓡꓰ ꓥ ꓟꓲ ꓮꓽ ꓠꓱ ꓟ ꓦꓬꓼ ꓠꓬꓲ ꓠꓬ ꓤ ꓟꓶ ꓤ ꓐꓴ ꓠꓬ ꓪꓴꓸ ꓡꓰ ꓟꓽ ꓬꓰ ꓟꓽ ꓬꓲ ꓮꓸ ꓔꓳꓸ ꓕꓲ ꓟ ꓪꓴꓸ ꓡꓰ ꓢꓯꓸ ꓢꓯꓸ ꓦꓵꓻ ꓦ ꓪꓴꓸ ꓫꓵꓽ ꓕꓲ ꓩꓴꓸ ꓠꓲꓹ ꓟꓲ ꓦ ꓟꓬ ꓙꓰꓳ ꓐꓯ ꓕꓯ ꓜꓽ ꓪꓴꓽ ꓒꓬꓽ ꓚ ꓓꓳ ꓡꓰ ꓜꓽ ꓓꓳ ꓡꓰꓳ ꓐꓯ ꓕꓯ ꓠꓬ ꓢꓲ ꓡꓯꓼ ꓟꓶ ꓕꓱ ꓟ ꓘꓳ ꓦ ꓘꓴ ꓕꓲ ꓡꓰ ꓔꓱꓹ ꓩꓴ ꓗꓷ ꓦꓲ ꓠꓬꓲ ꓪꓴꓸ ꓡꓰ ꓛꓬ ꓦ ꓦꓯꓸ ꓟꓶ ꓘꓶ ꓦ ꓟꓬ ꓝꓳꓹ ꓬꓲꓼ ꓡ ꓕꓯ ꓠꓬ ꓪꓴꓸ ꓟ ꓔꓯ ꓗꓲ ꓗꓪ ꓡ ꓗꓲ ꓗꓪ ꓡ ꓙꓰ ꓟꓰ ꓢꓲ ꓠꓲ ꓗꓪ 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 ꓢꓯꓸ ꓡ ꓪ꓿ ꓬꓲ ꓔ ꓝꓲꓸ ꓕꓯ ꓖꓶ ꓬꓲ ꓔ ꓓꓴ ꓬꓰꓳ ꓐꓯ ꓕꓯ ꓮꓽ ꓙꓵ ꓫꓸ ꓩꓴ ꓗꓷ ꓦꓲ ꓠꓬꓲ ꓪ ꓘꓳ ꓦ ꓡꓯ ꓔꓱꓹ ꓩꓴ ꓗꓷ ꓪꓴꓸ ꓡꓰ ꓮꓸ ꓔꓳꓸ ꓦꓵ ꓢꓴ ꓥꓳ ꓟꓽ ꓤ ꓟꓶ ꓤ ꓐꓴ ꓪ ꓔꓲ ꓟ ꓐꓴ ꓠꓴ ꓪ꓿ ꓪꓴꓸ ꓟ ꓡꓰ ꓐꓰ ꓙꓵꓻ ꓠꓲꓹ ꓟ ꓥ ꓟꓲ ꓠꓴ ꓡꓰ ꓦꓵ ꓝꓸ ꓬꓯꓼ ꓐꓯ ꓓꓴ ꓟ ꓔꓴ ꓪ ꓪꓴꓸ ꓡꓰ ꓐꓱ ꓫꓵꓽ ꓥꓳ꓿ ꓢꓲ ꓒꓽ ꓬꓰ-ꓢꓴ ꓔꓯ ꓛꓳ ꓢꓲ ꓠꓲ ꓙꓵꓻ ꓠꓲꓹ ꓙ ꓪꓴꓸ ꓕꓴ ꓢꓴ ꓕꓲ ꓣꓳ ꓟ ꓔꓯ ꓠꓴ ꓖꓼ ꓬꓲ ꓕꓲ ꓡꓰ ꓐꓯ ꓫꓵꓽ꓿ ꓪꓴꓸ ꓥ ꓦꓬꓻ ꓔꓳꓸ ꓟ ꓫꓴ ꓟ ꓐꓯ ꓢꓲ ꓠꓲ ꓫꓬꓹ ꓠꓯ ꓧꓪꓸ ꓛꓲ ꓡ ꓕꓯ ꓗꓪ ꓛꓳꓽ ꓒꓯꓹ ꓕꓲ ꓦꓬꓻ ꓙꓰ ꓢꓲ ꓠꓲ ꓢꓲ ꓡꓯꓼ ꓟꓶ ꓕꓱ ꓖꓼ ꓧꓪ ꓬꓰ ꓕꓲ ꓣꓳ ꓟ ꓔꓯ ꓠꓽ ꓐꓯ ꓓꓴ ꓙꓳˍ ꓟ ꓬꓲ ꓪꓽ ꓮꓸ ꓫꓵ ꓕꓲ ꓫꓵꓽ ꓟ ꓐꓯ ꓕꓯ ꓟꓽ ꓞꓹ ꓫꓵ ꓐꓯ ꓥꓳ ꓡꓯ꓿ ꓮ ꓠꓬ ꓔꓲ ꓟꓽ ꓕꓲ ꓥ ꓢꓶ ꓕꓲ ꓡꓰ ꓡ ꓠꓴ ꓮ ꓟꓽ ꓕꓳ ꓫꓵꓽ ꓠꓴ ꓠꓬꓲ ꓢ ꓧꓪꓹ ꓬꓰ ꓠꓬ ꓤ ꓟꓶ ꓡꓯꓸ ꓥꓳ ꓐꓯ ꓢꓴ ꓧꓪ ꓡꓰ ꓟꓽ ꓧꓪ ꓡ꓿ ꓳ ꓟ ꓥꓳ ꓕꓱ ꓟ ꓔꓯ ꓧꓪ ꓒꓬꓸ ꓧꓪ ꓟꓽ ꓒꓬꓸ ꓕꓱ ꓟ ꓦꓲ ꓢꓲ ꓟ ꓒ ꓧꓹ ꓫꓵꓽ ꓕꓲ ꓣꓳ ꓥ ꓟꓽ ꓥ ꓐꓯ ꓮꓸ ꓔꓳꓸ ꓪ ꓛꓲ ꓛꓲ ꓧꓪ ꓡ ꓟꓽ ꓢꓴ꓿ ꓠꓴ ꓜꓻ ꓚ ꓗꓴˍ ꓟ ꓡꓰ ꓗꓷ ꓟꓽ ꓖꓴ ꓡꓰ ꓦꓲ ꓐꓯ ꓞꓲ ꓞꓲ ꓗꓴˍ ꓟ ꓡꓰ ꓗꓷ ꓟꓽ ꓖꓴ ꓡꓰ ꓠꓴ ꓦꓬꓻ ꓔꓳꓸ ꓫꓵꓻ ꓟꓽ ꓫꓵ꓿ ꓕꓱ ꓟ ꓤ ꓖꓴ ꓡꓯꓸ ꓐꓴ ꓦꓲ ꓢꓲ ꓟ ꓧꓪ ꓠꓬ ꓮꓸ ꓔꓳꓸ ꓔꓯ ꓟꓳꓸ ꓓꓵꓽ ꓙ ꓠꓬꓲ ꓥ꓿ ꓮꓸ ꓔꓳꓸ ꓕꓱ ꓟ ꓦꓵꓻ ꓢꓯꓸ ꓟꓽ ꓗꓴꓸ ꓢꓴ ꓕꓲ ꓣꓳ ꓟ ꓥꓳ ꓐꓯ ꓠꓬꓲ ꓠꓴ ꓧꓪ ꓞꓲ ꓟ ꓖꓴ ꓡꓰ ꓕꓲ ꓠꓬꓲ ꓟ ꓠꓴ ꓡꓰ ꓬꓰ ꓐꓯ꓾ ꓛꓬꓹ ꓙꓱ ꓟ ꓖꓴ ꓡꓰ ꓕꓲ ꓠꓬꓲ ꓟ ꓠꓴ ꓡꓰ ꓬꓰ ꓐꓯ꓿ ꓕꓱ ꓡꓰ ꓗꓹ ꓪ ꓫꓵꓽ ꓦꓬꓼ ꓠꓬꓲ ꓥ ꓐꓷ ꓐꓯ ꓓꓴ ꓟ ꓠꓯ ꓖꓴ ꓡꓰ ꓠꓬꓲ ꓢꓲ ꓒꓽ ꓬꓰ-ꓢꓴ ꓠꓬ ꓣꓳ ꓔꓯ ꓕꓱ ꓡꓰ ꓮ ꓕꓯ ꓟꓶ ꓕꓯ ꓬꓲ ꓥ ꓟꓲ ꓠꓬꓲ ꓮ ꓕꓯ ꓐꓴ ꓟ ꓥ ꓟꓲ ꓣꓳ ꓔꓯ ꓕꓽ ꓫꓵꓻ ꓚꓲ ꓟ ꓣꓱꓽ ꓟ ꓫꓵꓻ ꓠꓬ ꓥꓪ ꓖꓶ ꓫꓵꓻ ꓐꓯ ꓕꓲ ꓧꓪ ꓟ ꓥꓳ ꓠꓬꓲ ꓔꓬ ꓖꓶ ꓕꓱ ꓟ ꓟꓽ ꓑꓲ ꓡ ꓠꓬ ꓥꓪ ꓖꓶ ꓥꓪ ꓡꓯꓼ ꓫꓴ ꓠꓽ ꓥ ꓟꓳꓻ ꓠꓽ ꓟꓳꓻ ꓦ ꓪꓴꓸ ꓡꓰ ꓒꓶꓻ ꓟꓽ ꓠ ꓠꓬꓲ ꓟ ꓔꓯ ꓦꓴ ꓠꓬꓹ ꓔꓬ ꓫꓵꓽ ꓥ ꓠꓬꓲ ꓠꓴ ꓔꓯ ꓒꓵꓽ ꓤ ꓒꓵꓽ ꓟꓵ ꓢꓲ ꓠꓲ ꓠꓴ ꓙꓵꓻ ꓠꓲꓹ ꓟ ꓟꓽ ꓫꓵ ꓠꓹ ꓟ ꓢꓲ ꓒꓽ ꓬꓰ-ꓢꓴ ꓥ ꓟꓲ ꓪꓴ-ꓢ ꓥ ꓟꓲ ꓟꓴ ꓗꓴꓸ ꓕꓲ ꓐꓴ ꓟ ꓢꓷꓸ ꓙ ꓟꓳ ꓙ ꓢꓴ ꓥ ꓟꓲ ꓠꓴ ꓔꓯ ꓧꓪꓸ ꓡꓰ ꓞꓲ ꓟꓽ ꓧꓪꓸ ꓡꓰ ꓟꓽ ꓓ ꓟꓽ ꓧꓪꓸ ꓡꓰ ꓟꓽ ꓞ ꓠꓴ ꓔꓯ ꓢꓯꓼ ꓖꓶ ꓠꓬꓹ ꓫꓵ ꓕꓱ ꓡꓱ ꓕꓲ ꓩꓴ ꓙꓳˍ ꓥ ꓐꓱ ꓫꓵ꓿ ꓖꓳ ꓡꓱ ꓠꓬꓲ ꓢꓲ ꓒꓽ ꓬꓰ-ꓢꓴ ꓠꓬ ꓮ ꓟꓬ ꓫꓵꓽ ꓗꓪ ꓙꓵꓻ ꓠꓲꓹ ꓡꓰ ꓟꓽ ꓥ꓿ ꓬꓲ ꓔꓯ ꓖꓶ ꓙ ꓟꓳ ꓔ ꓟ ꓔꓯ ꓟꓳ ꓔ ꓢꓲ ꓠꓬꓲ ꓡꓯꓼ ꓫꓴ ꓥ ꓟꓲ ꓙꓳˍ ꓡꓳ ꓐꓯ ꓓꓴ ꓟ ꓢꓷꓸ ꓢꓲ ꓠꓬꓲ ꓗꓹ ꓛꓲ ꓠꓲꓹ ꓡꓰ ꓔꓷꓹꓳ ꓐꓯ ꓗꓷꓳ꓿ ꓖꓳ ꓡꓱ ꓥ ꓟꓲ ꓡꓯꓼ ꓐꓳ ꓔꓶꓸ ꓓꓴ ꓕꓱ ꓟ ꓔꓯ ꓬꓲ ꓜꓲꓽ ꓧꓪꓸ ꓡꓰꓳ꓿ ꓕꓲ ꓡꓰ ꓐꓯˍ ꓟ ꓬꓲ ꓔꓯ ꓟꓶꓽ ꓶꓻ ꓔꓲꓸ ꓧꓳꓽ ꓠꓬꓲ ꓫꓸ ꓔꓳ ꓫꓸ ꓒꓯꓼ ꓮꓽ ꓠꓱ ꓟ ꓦꓬꓼ ꓠꓬꓲ ꓗꓪ ꓠꓬ ꓡꓯꓼ ꓐꓳ ꓔꓶꓸ ꓓꓴ ꓪ ꓢꓰꓼ ꓗꓷꓳ ꓐꓯ ꓕꓯ ꓟꓲ ꓓꓳꓽ ꓒ ꓙꓬ ꓕꓲ ꓫꓵꓽ ꓔꓯ ꓐꓯˍ ꓫꓵꓽ ꓥꓳ ꓥ꓿ ꓬꓳ-ꓠ ꓓꓵꓽ ꓙꓽ ꓡꓰ ꓓꓵꓽ ꓙꓽ ꓟꓽ ꓗꓳꓸ꓿ ꓬꓳ-ꓮ ꓖꓯ ꓕꓱ ꓟ ꓟꓲ ꓓꓳꓽ ꓕꓲ ꓫꓵꓽ ꓓꓵꓽ ꓙꓽ ꓔꓳ꓿ ꓤ ꓟꓶ ꓤ ꓐꓴ ꓠꓴ ꓪꓽ ꓕꓳ ꓗꓪ ꓡꓯꓼ ꓪꓳꓼ ꓡꓰ ꓠꓬꓲ ꓫꓬꓹ ꓗꓷ ꓔꓳ ꓡꓯꓼ ꓐꓳ ꓔꓶꓸ ꓓꓴ ꓟ ꓮ ꓠꓱ ꓠꓽ ꓮ ꓠꓱ ꓕꓯ ꓮ ꓠꓱ ꓕꓱ ꓗꓪ ꓓꓱꓼ ꓮ ꓠꓽ ꓟꓽ ꓐꓯˍ ꓟ ꓠꓴ ꓠꓽ ꓪꓴꓸ ꓗꓪ ꓠꓴ ꓔꓯ ꓕꓯꓼ ꓢꓰꓼ ꓖꓴ ꓢꓲ ꓥ ꓫꓵꓽ ꓠꓴ ꓫꓵꓻ ꓖꓴ ꓡꓯꓼ ꓪꓳꓼ ꓠꓽ ꓟꓽ ꓥ ꓟ꓿ ꓪꓴꓸ ꓠꓬꓲ ꓢꓲ ꓒꓽ ꓬꓰ-ꓢꓴ ꓠꓬ ꓮꓽ ꓘꓶꓸ ꓕꓲ ꓫꓸ ꓜꓲꓽ ꓢꓲ ꓠꓬꓲ ꓣꓳ ꓐꓱ ꓶ ꓫꓵꓻ ꓗꓷ ꓟ ꓫꓸ ꓔꓳ ꓓꓴ ꓟ ꓔꓯ ꓫꓸ ꓔꓳˍ ꓟ ꓟꓽ ꓢꓪꓽ ꓜꓲꓽ ꓧꓪꓸ ꓡꓰꓳ ꓕꓱ ꓡꓱ ꓐꓯ ꓫꓵ꓿ ꓖꓳ ꓡꓱ ꓫꓵꓽ ꓕꓲ ꓣꓳ ꓠꓬ ꓢꓷꓸ ꓙ ꓟꓳ ꓙ ꓢꓴ ꓓꓽ ꓟ ꓕꓲ ꓣꓳ ꓒꓬꓱꓼ ꓡ ꓓꓽ ꓟ ꓥ ꓐꓷ꓿ ꓖꓳ ꓡꓱ ꓬꓰ ꓧꓪꓸ ꓡꓰ ꓕꓯꓽ ꓢꓲ ꓠꓬꓲ ꓢꓲ ꓒꓽ ꓬꓰ-ꓢꓴ ꓠꓬ ꓪꓴ-ꓢ ꓡꓯꓼ ꓙ ꓕꓲ ꓛꓱꓽ ꓗꓪ ꓠꓬꓲꓸ ꓠꓸ ꓡꓰꓳ ꓕꓱ ꓡꓱ ꓐꓯ꓿ ꓪꓴ-ꓢ ꓡꓰ ꓬꓲ ꓔꓯ ꓕꓯꓽ ꓔꓴ ꓖꓶ ꓡꓳ꓿ ꓬꓲ ꓚꓲ ꓛꓬ ꓠꓬ ꓣꓳ ꓬꓯꓼ ꓡꓰ ꓠꓹ ꓟ ꓮꓸ ꓫꓵ ꓡꓰ ꓟꓽ ꓥ ꓪ ꓫꓵꓽ ꓢꓪꓸ꓾ ꓮꓸ ꓫꓵ ꓡꓰ ꓟꓽ ꓒꓵꓽ ꓫꓵꓽ ꓕꓲ ꓣꓳ ꓡꓰ ꓐꓰ ꓣꓳ ꓫꓱ ꓫꓱ ꓣꓳ ꓐꓰ ꓕꓲ ꓡꓰ ꓟꓲ ꓠꓯ ꓗꓪ ꓡ ꓢꓲ ꓠꓲ ꓣꓳ ꓐꓱ ꓶ ꓫꓸ ꓙꓵ ꓗꓷ꓿ ꓖꓳ ꓟ ꓔꓯ ꓪꓴ-ꓢ ꓡꓰ ꓠꓬꓲ ꓟꓵ ꓖꓶ ꓢꓲ ꓠꓬꓲ ꓬꓲ ꓔꓯ ꓟꓲ ꓓꓳꓽ ꓕꓯ ꓖꓶˍ ꓟ ꓬꓲ ꓡꓯꓼ ꓙ ꓕꓲ ꓛꓱꓽ ꓗꓪ ꓠꓬꓲ ꓠꓸ ꓝꓲ ꓟ ꓥ ꓡꓳ ꓐꓰ ꓕꓲ ꓡꓰ ꓐꓯ ꓔ꓿ ꓖꓳ ꓡꓱ ꓥ ꓟꓲ ꓫꓵꓽ ꓤ ꓧꓪ ꓤ ꓐꓴꓳ ꓣꓳ ꓔꓷꓹ ꓓꓰ ꓕꓱ ꓟ ꓔꓯ ꓔꓷꓹ ꓔꓬ ꓕꓯ ꓡꓯꓼ ꓧꓪ ꓐꓬꓼ ꓖꓶ ꓢꓴˍ ꓡꓰ ꓖꓶ ꓟꓽ ꓥ ꓐꓷ꓿ ꓕꓽ ꓧꓪꓸ ꓡꓰ ꓚꓰ ꓟ ꓡꓱꓸ ꓬꓲ ꓝꓲ ꓟ ꓬꓲ ꓐꓽ ꓚꓳ ꓔꓱꓹ ꓠꓬꓲ ꓢꓲ ꓠꓲ ꓕꓽ ꓧꓪꓸ ꓡꓰ ꓝꓲ ꓐꓯ ꓢꓴ ꓡꓰ ꓕꓲ ꓩꓴ ꓙꓳˍ ꓐꓷ ꓕꓲ ꓡꓰ ꓐꓯˍ ꓟ ꓢꓳ ꓣꓳ ꓠꓬꓲ ꓟ ꓗꓪ ꓪꓴꓸ ꓡꓰ ꓟꓽ ꓐꓯ꓿ ꓡꓳꓹ ꓬꓲ ꓟ ꓗꓪ ꓖꓳ ꓡꓰ ꓐꓯˍ ꓟ ꓠꓴ ꓪꓽ ꓪꓴꓽ ꓧꓶˍ ꓟꓲ ꓠꓲꓹ ꓟ ꓟꓽ ꓙꓬ ꓡꓰ ꓡꓰ ꓝꓴꓲ ꓙꓳ ꓢꓴ ꓐꓴ ꓡꓰ ꓡꓯꓼ ꓧꓹ ꓟ ꓔꓯ ꓜꓲꓽ ꓗꓷ ꓢꓴ ꓬꓰ-ꓢꓴ ꓡꓰ ꓐꓰ ꓔꓷꓹ꓿ ꓝꓴꓲ ꓙꓳ ꓢꓴ ꓡꓰ ꓡꓯꓼ ꓧꓹ ꓗꓷ ꓟ ꓐꓯ ꓕꓯ ꓬꓲ ꓔꓯ ꓟꓽ ꓥ ꓥ ꓕꓱ ꓢꓴ ꓬꓲ ꓔꓯ ꓙꓽ ꓘꓶꓽ ꓢꓴ ꓒ-ꓡꓲ-ꓢꓷ ꓕꓲ ꓐꓴ ꓟ ꓬꓲ ꓫꓵꓽ ꓬꓲ ꓧꓪ ꓐꓴ ꓕꓲ ꓐꓴ ꓟ ꓬꓴ-ꓓ ꓡ ꓞꓳ ꓐꓴ ꓡꓰ ꓔꓲ ꓬꓲ ꓔꓯ ꓟꓽ ꓙꓲ ꓕꓲ ꓐꓴ ꓟ ꓖꓳ ꓡꓱ ꓙꓳ ꓐꓷ꓿ ꓖꓳ ꓟ ꓮꓽ ꓙꓵ ꓔꓯ ꓧꓪꓸ ꓡꓰ ꓝꓲ ꓠ ꓗꓹ ꓐꓰ ꓕꓱ ꓡꓱ ꓐꓯ ꓐꓷ꓿ ꓖꓳ ꓡꓱ ꓠꓬꓲ ꓠꓴ ꓪꓽ ꓮ ꓡꓲ ꓕꓲ ꓣꓳ ꓟ ꓮ ꓠꓬ ꓢꓯꓼ ꓕꓵꓼ ꓔ ꓡꓰ ꓠꓬꓲ ꓪꓴ-ꓢ ꓐꓱ ꓶ ꓫꓵꓽ ꓓꓳ ꓗꓷ ꓗꓪ ꓛꓲ ꓔꓲ ꓠꓽ ꓠꓴ ꓪꓽ ꓟꓽ ꓬꓰ ꓔ ꓢꓲꓽ ꓟ ꓕꓱ ꓡꓱ ꓐꓯ ꓖꓶ ꓡ ꓐꓷ꓿ ꓦꓲ-ꓐꓱ-ꓣꓴ ꓕꓳ ꓶ ꓐꓳ ꓢꓴ ꓟ ꓠꓴ ꓢꓷꓸ ꓙ ꓟꓳ ꓙ ꓢꓴ ꓠꓴ ꓮ ꓡꓲ ꓠꓴ ꓕꓱ ꓗꓪ ꓔꓱꓹ ꓘꓶꓽ ꓛꓱꓽ ꓥꓳ ꓕꓱ ꓟꓽ ꓔꓱꓹ ꓠꓬ ꓟꓴꓽ ꓗꓴꓽ ꓘꓶꓽ ꓡ ꓝꓲ ꓐꓯ ꓠꓴ ꓮ ꓡꓲ ꓐꓯ ꓡꓰ ꓐꓯ ꓠꓴ ꓢꓷꓸ ꓙ ꓟꓳ ꓙ ꓢꓴ ꓖꓳ ꓡꓱ ꓬꓰ ꓕꓲ ꓣꓳ ꓟ ꓡꓰ ꓠꓴ ꓫꓵꓽ ꓠꓽ ꓟꓽ ꓓꓳ ꓔ ꓢꓲꓽ ꓟ꓾ ꓠꓴ ꓫꓵꓽ ꓕꓲ ꓜꓯꓼ ꓡꓰ ꓟꓽ ꓓꓳ ꓔ ꓢꓲꓽ ꓟ ꓕꓱ ꓡꓱ ꓐꓯˍ ꓟ꓿ ꓮꓸ ꓫꓵ ꓔꓯ ꓖꓴ ꓔꓬ ꓥ꓿ ꓢꓲ ꓒꓽ ꓬꓰ-ꓢꓴ ꓥ ꓟꓲ ꓢꓷꓸ ꓙ ꓟꓳ ꓙ ꓢꓴ ꓒꓬꓱꓼ ꓡ ꓠꓹ ꓟ ꓐꓱ ꓶ ꓠꓽ ꓠꓲ ꓬꓲ ꓫꓵꓽ ꓓꓳ ꓗꓷ ꓫꓵꓽ ꓗꓪ ꓛꓲ ꓛꓬ ꓙꓰ ꓗꓷ ꓐꓷ꓿ ꓡꓯꓼ ꓐꓳ ꓔꓶꓸ ꓓꓴ ꓛꓲ ꓕꓲ ꓩꓴ ꓟ ꓔꓯ ꓐꓯ ꓔꓬ ꓟꓽ ꓥ ꓔꓳ ꓗꓪ ꓣꓳ ꓐꓱ ꓶ ꓫꓵꓻ ꓢꓲ ꓠꓲ ꓬꓲ ꓢꓯꓼ ꓟꓬ ꓖꓶ ꓗꓷ ꓦꓲ ꓠꓬꓲ ꓬꓲ ꓫꓵꓽ ꓓꓳ ꓗꓷ ꓐꓯ ꓟ ꓔꓯ ꓐꓯ ꓔꓬ ꓫꓵꓽ ꓟꓽ ꓥ ꓟ꓿ ꓢꓷꓸ ꓙ ꓟꓳ ꓙ ꓢꓴ ꓜꓻ ꓠꓬꓲ ꓟ ꓔꓯ ꓧꓪꓸ ꓡꓰ ꓠꓹ ꓟ ꓐꓱ ꓶ ꓬꓲ ꓫꓵꓽ ꓓꓳ ꓗꓷ ꓐꓯ ꓗꓪ ꓛꓲ ꓐꓯ ꓕꓯ ꓖꓶ-ꓢꓲ-ꓟ-ꓠꓲ ꓐꓱ ꓗꓪ ꓪꓽ ꓘꓴ ꓕꓲ ꓦꓬꓼ ꓟ ꓔꓯ ꓢꓲ ꓐꓯ ꓬꓰ ꓟ ꓡꓰ ꓐꓰ ꓥ ꓠꓽ ꓵ ꓟꓶ ꓬꓲ ꓮ ꓠꓬ ꓛꓲ ꓙꓲ ꓣꓴ ꓔꓬ ꓪꓴꓸ ꓕꓲ ꓦꓬꓼ ꓟ ꓜꓻ ꓠꓬꓲ ꓜꓳ ꓕꓲ ꓫꓵꓽ ꓬꓲ ꓔꓯ ꓛꓲ ꓡꓺꓳ ꓫꓵꓽ ꓖꓳ ꓕꓯ ꓠꓬ ꓟꓽ ꓫꓵ ꓖꓶ ꓓꓻ ꓫꓵꓽ ꓟꓽ ꓬꓰ ꓥ꓿ ꓕꓱ ꓡꓱ ꓔꓬ ꓟꓽ ꓙ ꓟꓳ ꓦ ꓬꓲ ꓖꓬ ꓥꓳ ꓖꓶ ꓐꓯ ꓠ ꓪꓴꓸ ꓕꓽ ꓜꓻ ꓠꓬꓲ ꓜꓳ ꓟ ꓙꓳ ꓡ ꓕꓯ ꓠꓬ ꓬꓲ ꓓꓰꓽ ꓡꓰ ꓓꓰꓽ ꓟ ꓪꓴ-ꓢ ꓔꓯ ꓪꓴ-ꓢ ꓐ ꓡ ꓠꓬ ꓕꓱ ꓕꓲ ꓗꓶꓸ ꓟ ꓣꓴ ꓩꓴ ꓖꓶ ꓡꓳ ꓘꓶꓸ ꓕꓳ ꓟ ꓥꓪ ꓓꓳꓹ ꓟꓽ ꓛꓲ ꓥꓳ ꓐꓯ ꓓꓳꓹ ꓠꓲꓹ ꓟꓽ ꓫꓵꓳ ꓐꓯ ꓗꓪ ꓛꓲ ꓑꓰ ꓡꓳ꓿ ꓪꓴ-ꓢ ꓥ ꓥ ꓟꓽ ꓓꓳꓹ ꓖꓶ ꓙ ꓟꓶ ꓠꓬꓲ ꓫꓵꓽ ꓥꓪ ꓬꓲ ꓘꓪ ꓠꓽ ꓮ ꓡꓲ ꓬꓲ ꓡꓯ ꓐꓯ ꓐꓯ ꓟ ꓗꓪ ꓛꓲ ꓡ ꓕꓯ ꓗꓹ ꓧꓶ ꓠꓴ ꓠꓲꓹ ꓡꓶꓽ ꓒꓬꓱꓼ ꓡ ꓝꓲ ꓥ ꓠꓴ ꓔꓯ ꓠꓴ ꓔꓯ ꓕꓲ ꓕꓲ ꓡꓰ ꓤꓶꓻ ꓦꓲ ꓥꓳ ꓐꓯ ꓕꓯ ꓕꓲ ꓡꓰ ꓪꓽ ꓘꓴ ꓕꓲ ꓡꓰ ꓪꓽ ꓘꓴ ꓕꓳ ꓟ ꓔꓯ ꓶꓸ ꓡꓯꓽ ꓘꓳ ꓔꓬ ꓜꓻ ꓠꓬꓲ ꓓꓳ ꓕꓲ ꓫꓵꓽ ꓔꓯ ꓶꓸ ꓔꓬ ꓟꓽ ꓬꓲ ꓕꓳ ꓟ ꓜꓻ ꓠꓬꓲ ꓟ ꓔꓯ ꓶꓸ ꓔꓬ ꓕꓯ ꓬꓲ ꓚꓲ ꓬꓲ ꓓꓳ ꓟ ꓡꓰ ꓢꓲꓽ ꓡꓰ ꓐꓰ ꓜꓯꓼ ꓡꓳ ꓐꓯˍ ꓟ꓿ ꓕꓱ ꓗꓪ ꓦꓲ-ꓐꓱ-ꓣꓴ ꓐꓳ ꓒ ꓡꓰ ꓣꓳ ꓮ ꓡꓲ ꓕꓲ ꓣꓳ ꓡꓰ ꓖꓳ ꓗꓪ ꓟꓽ ꓑꓰ ꓡꓰ ꓢꓲ ꓐꓯˍ ꓟ꓿ ꓫꓵꓻ ꓘꓶꓽ ꓗꓪ ꓟ ꓔꓯ ꓟꓽ ꓐꓯ꓾ ꓜꓻ ꓠꓬꓲ ꓟ ꓔꓯ ꓠꓴ ꓠꓬ ꓞꓲ ꓧꓳ ꓠꓬꓲ ꓪꓽ꓿ ꓠꓴ ꓔꓯ ꓜꓻ ꓠꓬꓲ ꓡ ꓓꓴ ꓟ ꓔꓯ ꓠꓴ ꓫꓵꓽ ꓜꓯꓼ ꓪ ꓞꓲ ꓞꓲ ꓠꓴ ꓧꓳ ꓠꓬꓲ ꓪꓽ꓿ ꓪꓴꓸ ꓠꓬꓲ ꓟꓽ ꓧꓳ ꓠꓬꓲ ꓢꓲ ꓕꓱ ꓟ ꓪꓴꓸ ꓠꓬꓲ ꓬꓲ ꓔꓯ ꓒꓵꓽ ꓙꓲꓽ ꓙꓳˍ ꓡꓳ꓾ ꓬꓲ ꓗꓸ ꓠꓯꓸ ꓛꓳ ꓙꓲꓽ ꓙꓳˍ ꓡꓳ꓾ ꓬꓲ ꓔꓯ ꓙ ꓪꓴꓸ ꓕꓴ ꓢꓴ ꓕꓲ ꓣꓳ ꓟ ꓣꓳ ꓔꓯ ꓑꓳ ꓙ ꓢꓴ ꓕꓲ ꓣꓳ ꓟ ꓗꓸ ꓠꓯꓸ ꓣꓳ ꓞꓳ ꓬꓲ ꓙꓲꓽ ꓙꓳˍ ꓡꓳ ꓐꓰ ꓣꓳ ꓔꓯ ꓕꓲ ꓡꓰ ꓐꓯ ꓔ ꓐꓷ꓿ ꓖꓳ ꓡꓱ ꓠꓬꓲ ꓡꓴꓽ ꓘꓹ 22 ꓕꓱ 44 ꓝꓲꓸ ꓗꓪ ꓟ ꓥꓳ꓿ ꓬꓲ ꓖꓶ ꓢꓲ ꓟ ꓠꓲꓽ ꓐꓱ ꓪ ꓪꓽ ꓘꓴˍ ꓟ ꓘꓴꓽ ꓪ ꓬꓲ ꓔꓯ ꓜꓻ ꓠꓬꓲ ꓡ ꓫꓵꓽ ꓕꓲ ꓫꓵꓽ ꓔꓯ ꓟꓳꓸ ꓢꓲꓽ ꓓꓳ ꓔꓬ ꓫꓵꓽ ꓥ ꓟ ꓟ ꓮ ꓐꓶ ꓥ ꓕꓳ ꓗꓪ ꓛꓲ ꓮ ꓔꓲ ꓖꓲ ꓘꓴˍ ꓡꓳ꓿ ꓥ ꓠꓽ ꓪꓴꓽ ꓧꓶ ꓡꓺꓳ ꓐꓹ ꓐꓽꓳ ꓐꓯˍ ꓥꓳ꓿ ꓢ ꓘꓳꓼ ꓕꓲ ꓒꓵꓹ ꓕꓱ ꓡꓱ ꓬꓰ ꓡ ꓕꓯ ꓕꓲ ꓠꓬ ꓔꓲ ꓙꓽ ꓘꓶꓽ ꓡꓺꓳ ꓫꓵꓽ꓾ ꓕꓲ ꓠꓬ ꓔꓲ ꓫꓸ ꓝꓲꓸ ꓡꓺꓳ ꓫꓵꓽ꓾ ꓕꓲ ꓠꓬ ꓔꓲ ꓟꓶꓽ ꓶꓻ ꓧꓳꓽ ꓡꓺꓳ ꓫꓵꓽ꓾ ꓕꓲ ꓠꓬ ꓔꓲ ꓟꓽ ꓠ ꓠꓹ ꓖꓳ ꓡꓺꓳ ꓫꓵꓽ꓾ ꓫꓸ ꓔꓳ ꓫꓸ ꓒꓯꓼ ꓫꓵꓽ ꓕꓲ ꓟ ꓗꓪ ꓫꓵꓻ ꓐꓯꓳ ꓫꓵꓽ ꓔꓲ ꓠꓽ ꓥ꓿ ꓥ ꓐꓽ ꓡꓰ ꓙꓳ꓾ ꓥ ꓟ ꓡꓰ ꓙꓳ꓿ ꓦꓲ ꓘꓪ ꓬꓲ ꓙꓬ ꓠꓽ ꓢ ꓡꓱ ꓬꓲ ꓙꓰ ꓙꓳ ꓙ ꓟꓶ ꓠꓬꓹ ꓟ ꓬꓲ ꓪꓰ ꓐꓯ ꓗꓪ ꓛꓲ ꓗꓷ ꓡꓰ ꓕꓯ ꓫꓵꓻ ꓓꓳ ꓡꓳ꓿ ꓔꓯ ꓪꓰ ꓡꓰ ꓠꓬꓲ ꓠꓴ ꓡꓰ ꓮ ꓡꓲ ꓫꓵꓽ ꓕꓲ ꓓꓰ ꓗꓪ ꓔꓶ ꓔꓬ ꓥ ꓠꓲ ꓟꓲ ꓠꓴ ꓐꓱ ꓶ ꓕꓲ ꓓꓰ ꓙꓳ ꓢ ꓟ ꓠꓽ ꓟ ꓥ ꓟ ꓣꓳ ꓕꓲ ꓟꓬ ꓵ ꓗꓷ ꓕꓯ ꓢ ꓪꓴ ꓫꓵꓽ ꓟ ꓥ ꓐꓷ ꓟ ꓬꓲ ꓫꓵꓽ ꓡꓰ ꓕꓲ ꓓꓰ ꓫꓬꓹ ꓖꓳ ꓡꓳ ꓐꓯ ꓔ ꓪꓴ-ꓢ ꓡꓰ 2020 ꓘꓳꓼ ꓟꓲ ꓕꓯꓽ ꓢꓲ ꓕꓲ ꓓꓰ ꓟ ꓠꓽ ꓣꓳ ꓮ ꓡꓲ ꓟ ꓡꓰ ꓟꓽ ꓔꓶ ꓠꓬꓲ ꓦ ꓐ ꓛꓳꓼ ꓟ ꓠꓽ ꓗꓳꓸ ꓙꓳ ꓟꓲ ꓕꓯꓽ ꓢꓲ ꓮꓸ ꓫꓵ ꓓꓻ ꓡꓰ ꓟꓽ ꓢꓷ꓿ ꓕꓲ ꓠꓬ ꓟꓽ ꓞꓲ ꓦꓶ ꓟ ꓡ ꓡꓰ ꓟꓽ ꓢꓷ꓿ ꓘꓶꓻ ꓡꓶꓽ ꓓꓴ ꓫꓸ ꓙꓲ ꓓꓴ ꓗꓸ ꓧꓪ ꓓꓴ ꓣꓳ ꓔꓯ ꓠꓴ ꓕꓯ-ꓑꓷ-ꓛꓴ ꓟ ꓠꓴ ꓞꓹ ꓟꓽ ꓞꓹ ꓐꓯ ꓕꓲ ꓡꓰ ꓗ ꓠꓬꓲ ꓡ ꓟ ꓡꓰ ꓡꓰ ꓟꓽ ꓞꓲ ꓠꓴ ꓐꓯ ꓠꓬꓲ ꓡ ꓙꓳ ꓡꓰ ꓙꓳ ꓡꓰ ꓟꓽ ꓢꓷ꓿ ꓪꓴꓸ ꓕꓯ ꓠꓴ ꓮ ꓡꓲ ꓙꓬ ꓐꓯ ꓮ ꓖ ꓟꓬ ꓔꓷꓹ ꓬꓲ ꓙꓬ ꓐꓯ ꓟꓽ ꓬꓰ ꓐꓯ ꓓꓴ ꓥ ꓔꓷꓹ ꓧꓪ ꓡꓰ ꓟꓽ ꓧꓪ ꓡꓰ꓿ ꓪꓴꓸ ꓡꓰ ꓥ ꓟꓲ ꓠꓴ ꓕꓲ ꓣꓳ ꓓꓰ ꓟꓽ ꓥ ꓐꓷ꓾ ꓥꓪ ꓕꓲ ꓣꓳ ꓓꓰ ꓟꓽ ꓥ ꓐꓷ꓿ ꓣꓳ ꓔꓯ ꓔꓷꓹ ꓓꓰ ꓗꓪ ꓔꓷꓹ ꓙ ꓢꓴ ꓡꓰ ꓠꓬꓲ ꓗꓪ ꓡꓰ ꓖꓳ ꓟꓬ ꓕꓲ ꓒꓵꓽ ꓔꓱꓹ ꓠꓬꓲ ꓔꓬ ꓢꓯꓼ ꓖꓶ ꓔꓬ ꓕꓳ ꓗꓪ ꓡꓰ ꓕꓲ ꓟꓬ ꓕꓲ ꓒꓵꓽ ꓢꓯꓼ ꓖꓶ ꓡꓯꓽ ꓘꓳ ꓔꓬ ꓕꓯ ꓟꓲ ꓕꓯꓽ ꓢꓲ ꓟꓬꓱꓽ ꓦꓲ ꓟ ꓡꓯ ꓘꓶꓽ ꓢꓴ ꓕꓲ ꓩꓴ ꓬꓲ ꓐꓽ ꓚꓳ ꓑꓳ ꓙ ꓢꓴ ꓕꓲ ꓩꓴ ꓬꓲ ꓘꓴꓽ ꓠꓯꓸ ꓗꓪ ꓔꓷꓹ ꓔꓬ ꓢꓴ ꓕꓲ ꓣꓳ ꓟ ꓔꓯ ꓔꓷꓹ ꓧꓪꓸ ꓡꓰ ꓝꓲ ꓠꓹ ꓟ ꓔꓯ ꓧꓪꓸ ꓡꓰ ꓚꓰ ꓟ ꓐꓯ ꓢꓯꓼ ꓖꓶ ꓡꓯꓽ ꓘꓳ ꓢꓴ ꓣꓳ ꓕꓲ ꓩꓴ ꓠꓴ ꓪꓽ ꓕꓲ ꓣꓳ ꓛꓳꓽ ꓕꓲ ꓣꓳ ꓶꓻ ꓟꓯꓻ ꓙ ꓡꓯꓽ ꓘꓳˍ ꓟ ꓗꓪ ꓐꓰ ꓬꓰ-ꓢꓴ ꓙꓲ-ꓢꓴ ꓬꓲ ꓙꓵꓽ ꓗ ꓔꓯ ꓛꓳ ꓐꓲ ꓡꓰ ꓝꓲ ꓐꓯ ꓕꓯ ꓛꓳꓽ ꓪ ꓛꓳꓽ ꓒꓯꓹ ꓮ ꓐꓴ ꓣꓳ ꓕꓱ ꓡꓰ ꓕꓲ ꓠꓲꓹ ꓕꓲ ꓪꓺꓼ ꓔꓷꓹ ꓓꓯ ꓙꓰˍ ꓟ ꓔꓯ ꓐꓯ ꓫꓵꓽ ꓥ ꓐꓷ ꓐꓰ ꓠꓲꓹ ꓟꓲ ꓠꓬꓲꓸ ꓠꓬꓲꓸ ꓤ ꓠꓬ ꓟꓽ ꓗꓷ ꓡꓰꓳ꓾ ꓮꓽ ꓔꓲꓸ ꓫꓵꓻ ꓡꓰꓳ꓿ ꓖꓳ ꓡꓱ ꓥ ꓟꓲ ꓕꓱ ꓡꓱ ꓫꓵꓽ ꓕꓲ ꓓꓰ ꓗꓪ ꓣꓳ ꓔꓷꓹ ꓬꓰ ꓐꓷˍ ꓟ ꓮ ꓟꓶ ꓠꓽ ꓧꓶꓸ ꓕꓯ ꓟ ꓡꓯ ꓟꓽ ꓥ ꓟ꓾ ꓠꓴ ꓮ ꓠꓬ ꓔꓷꓹ ꓗꓳꓸ ꓡ ꓶ꓾ ꓠꓴ ꓮ ꓠꓬ ꓡ ꓔꓬ ꓶ꓾ ꓮ ꓠꓬ ꓓꓻ ꓶ꓾ ꓖꓳ ꓟ ꓠꓽ ꓗꓸ ꓠꓯꓸ ꓢꓯꓼ ꓛꓬ ꓦ ꓠ ꓗꓹ ꓗꓷ ꓡꓰ ꓥꓳ꓿ ꓬꓲ ꓫꓵꓼ ꓕꓲ ꓩꓴꓸ ꓜꓲꓽ ꓙ ꓚꓱꓹ ꓥ ꓟꓲ ꓬꓲ ꓫꓵꓼ꓾ ꓙꓵꓻ ꓠꓲꓹ ꓥ ꓟꓲ ꓬꓲ ꓫꓵꓼ꓾ ꓡꓯꓼ ꓫꓵ ꓒꓵꓽ ꓤ ꓒꓵꓽ ꓟꓵ ꓦꓲ ꓮ ꓔꓳꓸ ꓕꓯ ꓟ ꓐꓬ ꓢꓯꓸ ꓡ ꓫꓵꓽ ꓕꓲ ꓩꓴꓸ ꓗꓪ ꓣꓳ ꓙꓰ ꓠ ꓗꓹ ꓟ ꓐꓯ ꓓꓳ ꓟ ꓕꓱ ꓡꓱ ꓢꓯꓼ ꓖꓶ ꓠꓲꓹ ꓫꓵˍ ꓟ ꓕꓱ ꓗꓪ ꓠꓹ ꓥꓳ꓿ ꓫꓸ ꓟꓳ ꓪ꓿